ꓮꓽ ꓙꓵ ꓢꓴ ꓧꓪ ꓧꓪ ꓓ-ꓪꓴ ꓗꓪ ꓪꓴ-ꓢ ꓣꓱꓽ ꓛꓰ ꓔꓯ ꓫꓸ ꓟꓳ꓿ ꓪꓴ-ꓢ ꓡꓰ ꓧꓳꓽ ꓖꓶ ꓡ ꓟ ꓠꓯꓸꓼ ꓗꓪ ꓧꓪ ꓧꓪ ꓐꓰ ꓕꓯ ꓟꓴꓽ ꓗꓪ ꓛꓲ ꓡ ꓢꓲ ꓠꓬꓲ ꓣꓳ ꓡꓲ ꓢꓴ ꓔꓬ ꓟ ꓬꓲꓼ ꓤ ꓠꓬꓲ ꓤ ꓐꓴ ꓔꓬ ꓟ ꓬꓲ ꓔꓶ ꓗꓪ ꓥ ꓟꓲ ꓕꓱ ꓡꓱ ꓙꓻ ꓡꓯꓽ ꓧꓳ ꓪ ꓟ ꓬꓲ ꓙꓵꓻ ꓘꓳ ꓣꓴ ꓟꓽ ꓟ ꓑꓶꓸ ꓓꓴ ꓙꓵꓻ ꓝꓲ ꓖꓶ ꓢꓴ ꓪꓴ-ꓢ ꓬꓲ ꓟꓲ ꓓꓳꓽ ꓕꓲ ꓞꓲꓼ ꓕꓲ ꓑ ꓙꓳ ꓔꓬ ꓝꓲ꓿ ꓮꓽ ꓙꓵ ꓢꓴ ꓔꓯ ꓥ ꓟꓲ ꓕꓯ ꓥꓳꓽ ꓗꓪ ꓙꓳ ꓕꓲ ꓘꓶꓽ ꓤ ꓔꓬ ꓔꓯ ꓓꓰ ꓠꓳ ꓢꓯꓼ ꓠꓲꓹ ꓫꓵ ꓢꓴ ꓪ ꓓꓰ ꓘꓹ ꓘꓹ ꓑꓳ ꓘꓹ ꓕꓲ ꓠꓬꓲꓽ ꓘꓶꓽ ꓟ ꓠꓯꓸ ꓮ ꓡ ꓠꓬꓲꓽ ꓫꓵꓽ ꓠꓽ ꓛꓲ ꓚꓳ ꓔꓬ ꓪ ꓟ ꓥ꓿ ꓠꓯꓼ ꓠꓯꓼ ꓗꓪ ꓙꓳ ꓚꓳ ꓓꓴ ꓟ ꓠꓬ ꓟꓶꓼ ꓘꓶꓽ ꓗꓪ ꓛꓲ ꓥꓳ꓿ ꓮ ꓕꓯ ꓠꓲ ꓥꓪ ꓚꓲ ꓛꓬ ꓓꓴꓽ ꓙꓽ ꓪ ꓟ ꓠꓽ ꓠꓲ ꓠꓬꓲꓽ ꓘꓶꓽ ꓤ ꓬꓰˍ ꓟ ꓥꓳꓽ ꓕꓲ ꓟ ꓡꓰ ꓕꓲ ꓘꓶꓻ ꓛꓲ ꓙꓳ ꓖꓴ ꓙꓳˍ ꓐꓯ ꓠꓽ ꓠꓲ ꓪꓴ-ꓢ ꓡꓰ ꓚꓰꓼ ꓔ ꓟ ꓟꓴꓽ ꓖꓪ ꓕꓳ ꓕꓲ ꓕꓲ ꓞꓲ ꓗꓴꓸ ꓕꓲ ꓫꓵꓽ ꓞꓲ ꓥꓪꓽ ꓝꓲ ꓗꓪ ꓠꓴ ꓐꓯ ꓘꓶꓽ ꓠꓬ ꓒꓴ ꓫꓵ ꓕꓯꓽ ꓢꓲ ꓬꓲ ꓔꓴ ꓬꓲ ꓟꓶꓽ ꓕꓯꓽ ꓢꓲ ꓙꓲˍ ꓡꓳ꓿ ꓦ-ꓡꓱ-ꓡꓴ-ꓬ꓿ ꓪꓴ-ꓢ ꓬꓲ ꓐꓯ ꓘꓶꓽ ꓠꓽ ꓠꓲ ꓣꓳ ꓢꓷꓸˍ ꓟ ꓪꓴ-ꓢ ꓐꓯ ꓘꓶꓽ ꓣꓳ ꓙꓳˍ ꓥꓳ ꓐꓯ ꓠꓽ ꓠꓲ ꓪꓽ ꓜꓲꓽ ꓗꓹ ꓛꓲ ꓓꓴ ꓙꓳˍ ꓡꓳ꓿ ꓪꓽ ꓜꓲꓽ ꓙꓲ ꓖꓴ ꓙꓳˍ ꓡꓳ ꓐꓯˍ ꓟ ꓪꓽ ꓜꓲꓽ ꓕꓱ ꓡꓱ ꓜꓽ ꓜꓲˍ ꓟ ꓥ ꓡꓳ꓿ ꓖꓳ ꓡꓱ ꓠꓬꓲ ꓕꓱ ꓗꓪ ꓪꓴ-ꓢ ꓐꓯ ꓘꓶꓽ ꓢꓯꓼ ꓖꓶ ꓡꓰ ꓐꓯ ꓕꓯ ꓠꓽ ꓠꓲ ꓮ ꓐꓶ ꓗꓷ ꓪꓴ-ꓢ ꓐꓯ ꓘꓶꓽ ꓔꓲ ꓗꓪ ꓟꓸ ꓒ ꓓꓽ ꓙꓳ ꓙꓳ ꓕꓲ ꓠꓬꓲ ꓔꓬ ꓠꓴ ꓟ ꓔꓲ ꓗꓪ ꓙꓳ ꓙꓳ ꓥꓪ ꓠꓴ ꓡꓰ ꓢꓯꓼ ꓪꓽ ꓣꓴ ꓔꓬ ꓓꓴ ꓟ ꓔꓬ ꓕꓽ ꓖꓴ ꓗꓹ ꓡꓰ ꓟꓽ ꓖꓯ ꓥꓪ ꓠꓴ ꓖꓶ ꓔꓲ ꓗꓪ ꓛꓲ ꓡ ꓓꓴ ꓟ ꓕꓲ ꓧꓪꓹ ꓔꓲ ꓛꓲ ꓡꓳ ꓫꓬ ꓠꓲ ꓖꓯ ꓢꓯꓼ ꓪꓽ ꓢꓲ ꓣꓴ ꓠꓲ ꓐꓯ ꓓꓴ ꓟ ꓖꓶ ꓐꓯ ꓠꓬꓲ ꓪꓽ ꓟ ꓪꓴꓸ ꓡꓰ ꓥ ꓟꓲ ꓟꓽ ꓓ ꓢꓯꓼ ꓖꓶ ꓐꓲ ꓡꓰ ꓔꓲ ꓐꓯ ꓟ ꓑꓶꓸ ꓓꓴ ꓖꓯ ꓢꓲꓽ ꓫꓬ ꓕꓳ ꓟ ꓠꓲ ꓛꓳꓼ ꓞꓲ ꓛꓳꓼ ꓑꓶꓸ ꓓꓰ ꓙꓳ ꓫꓬ ꓠꓲ ꓕꓲ ꓛꓲ ꓠꓬꓲ ꓛꓬ ꓖꓶ ꓟꓽ ꓙꓳ꓿ ꓬꓲ ꓪꓴꓸ ꓗꓪ ꓚꓳꓸ ꓥ ꓓꓴ ꓟ ꓠꓬ ꓟꓳꓸ ꓖꓶ ꓓꓴ ꓚꓳꓸ ꓥ ꓐꓯ ꓠꓽ ꓠꓲ ꓕꓲ ꓗ ꓠꓽ ꓠꓲ ꓥꓳ ꓪ ꓥꓳ ꓐꓯ ꓢꓲ ꓠꓲ ꓔꓲ ꓢꓯꓼ ꓕꓳ ꓢꓲ ꓠꓲ ꓔꓲ ꓟꓲ ꓟꓲ ꓕꓱ ꓡꓱ ꓟꓸ ꓟꓲ ꓢꓯꓼ ꓖꓶ ꓠꓹ ꓟ ꓕꓱ ꓡꓱ ꓘꓳ ꓣꓴ ꓫꓵꓽ ꓥ ꓪ꓿ ꓖꓳ ꓟ ꓑꓶꓸ ꓓꓴ ꓟꓸ ꓟꓲ ꓒꓯꓼ ꓖꓶ ꓡ ꓟ ꓟꓸ ꓒ ꓐꓴ ꓔꓯ ꓥ ꓟꓲ ꓮꓽ ꓘꓶꓸ ꓫꓸ ꓟꓳ ꓐꓰ ꓕꓲ ꓥꓪ ꓚꓲ ꓛꓬ ꓕꓱ ꓡꓱ ꓐꓯ ꓓꓰ ꓫꓵˍ ꓟ ꓥ ꓡꓳ꓿ ꓖꓳ ꓡꓱ ꓠꓬꓲ ꓣꓳ ꓪꓴ-ꓢ ꓐꓯ ꓘꓶꓽ ꓗꓪ ꓣꓳ ꓙꓰ ꓓꓴ ꓬꓰ ꓡꓯ꓿ ꓪꓴ-ꓢ ꓐꓯ ꓘꓶꓽ ꓠꓬ ꓖ-ꓡ-ꓕꓲ-ꓬ ꓕꓳ 5 ꓕꓱ 16 ꓝꓲꓸ 17 ꓝꓲꓸ ꓗꓪ ꓐꓰ ꓙꓳˍ ꓟ ꓪꓴ-ꓢ ꓐꓯ ꓘꓶꓽ ꓢꓯꓼ ꓖꓶ ꓡꓯꓽ ꓘꓳ ꓠꓲꓹ ꓫꓵˍ ꓡꓳ꓿ ꓖ-ꓡ-ꓕꓲ-ꓬ ꓕꓳ 5 ꓕꓱ 16 17 ꓝꓲꓸ ꓗꓪ ꓖ-ꓡ-ꓕꓲ-ꓬ ꓕꓳ 5 ꓕꓱ 16 17 ꓝꓲꓸ ꓗꓪ ꓗꓸ ꓠꓯꓸ ꓢꓯꓼ ꓐꓯ ꓛꓴ ꓖꓶ ꓡꓯ꓿ ꓥꓪ ꓐꓯ ꓖꓶˍ ꓠꓬꓲ ꓠꓳ-ꓪ ꓠꓬ ꓢꓲꓽ ꓫꓬ ꓟ ꓦ ꓗꓪ ꓐꓰ ꓞꓳ ꓙꓳˍ ꓠꓬ ꓧꓪꓽ ꓗꓳ ꓓꓱꓽ ꓠꓲꓹ ꓡꓶꓽ ꓟꓽ ꓬꓰ ꓓꓳ ꓡ꓿ ꓪꓴꓸ ꓗꓪ ꓔꓲ ꓵ ꓢꓲ ꓡꓯ ꓟꓳ꓿ ꓖꓳ ꓠꓬꓲ ꓟꓸ ꓟꓲ ꓕꓲ ꓟꓳꓼ ꓠꓽ ꓠꓲ ꓟꓲ ꓟꓲ ꓮꓸ ꓫꓵ ꓥ ꓪ ꓐꓯ ꓕꓽ ꓢꓲꓽ ꓫꓬ ꓟ ꓦ ꓠꓲꓹ ꓡꓶꓽ ꓐꓰ ꓟꓽ ꓧꓳꓽˍ ꓟ ꓙꓲ-ꓢꓴ ꓢꓲ ꓤ ꓬꓲ ꓫꓱꓽ ꓐꓯ ꓢꓲ ꓕꓱ ꓡꓱ ꓢꓯꓼ ꓖꓶ ꓡꓯꓽ ꓘꓳ ꓠꓲꓹ ꓫꓵˍ꓿ ꓖꓳ ꓡꓱ ꓣꓳ ꓜꓶꓻ ꓠꓯꓸꓼ ꓗꓪ ꓗꓪ ꓞꓳ ꓤ ꓕꓲ ꓣꓳ ꓕꓲ ꓣꓳ ꓠꓯꓸꓼ ꓗꓪ ꓗꓪ ꓣꓳ ꓡꓳꓸ ꓠꓬ ꓕꓯ ꓬꓲ ꓫꓵꓻ ꓐꓯˍ ꓟ ꓕꓲ ꓐꓽ ꓕꓲ ꓣꓳ ꓕꓲ ꓣꓳ ꓙꓳˍ꓿ ꓕꓲ ꓣꓳ ꓠꓽ ꓠꓲ ꓮꓽ ꓘꓶꓸ ꓠꓲꓹ ꓢꓲꓼ ꓗꓴ ꓔ ꓟꓽ ꓥ꓿ ꓕꓲ ꓣꓳ ꓣꓳ ꓠꓽ ꓠꓲ ꓮꓽ ꓘꓶꓸ ꓗꓹ ꓛꓲ ꓗꓴ ꓔ ꓟ ꓬꓲ ꓫꓵꓻ ꓙꓳˍ꓿ ꓕꓲ ꓣꓳ ꓣꓳ ꓠꓽ ꓠꓲ ꓠꓲꓹ ꓟ ꓗꓪ ꓔꓯ ꓢꓯꓸ ꓤ ꓓꓰ ꓜꓯꓼ ꓥꓳ ꓐꓯ ꓠꓬ ꓠꓲꓹ ꓟ ꓙꓰ ꓓꓴ ꓟ ꓙꓳˍ ꓟ ꓐꓯ ꓖꓴ ꓟꓽ ꓓ ꓕꓲ ꓡꓰ ꓫꓵꓽ ꓙꓳˍ꓿ ꓮ ꓡꓲ ꓠꓬꓲ ꓬꓲ ꓫꓵꓻ ꓐꓯˍ ꓟ ꓕꓲ ꓟ ꓗꓪ ꓮꓽ ꓘꓶꓸ ꓬꓰ ꓛꓲ ꓐꓴ ꓠꓲꓹ ꓠꓴ ꓟ ꓬꓲꓼ ꓤ ꓠꓬꓲ ꓤ ꓐꓴ꓿ ꓮꓸ ꓫꓵ ꓑꓶꓸ ꓓꓴ ꓪꓴ-ꓢ ꓔꓯ ꓮꓽ ꓘꓶꓸ ꓙꓵꓻ ꓠꓲꓹ ꓙꓳˍ ꓐꓯ ꓥ ꓟꓲ ꓬꓲ ꓫꓵꓻ ꓟꓽ ꓙꓲˍ ꓠꓬ ꓕꓱ ꓟ ꓡꓰ ꓪꓽ ꓡꓯꓽ ꓘꓳ ꓠꓹ ꓟ ꓘꓶꓸ ꓬꓲ ꓫꓸ ꓓ꓿ ꓬꓲ ꓫꓵꓻ ꓟꓽ ꓙꓲˍ ꓠꓬ ꓜꓴꓻ ꓗꓪ ꓔ ꓡꓯꓽ ꓘꓳ ꓠꓹ ꓟ ꓘꓶꓸ ꓬꓲ ꓫꓸ ꓓ꓿ ꓬꓲ ꓫꓵꓻ ꓟꓽ ꓫꓱꓹ ꓡꓯꓽ ꓘꓳˍ ꓟ ꓬꓲ ꓫꓵꓻ ꓕꓱ ꓟ ꓔꓯ ꓣꓳ ꓙꓲ-ꓢꓴ ꓠꓯꓸꓼ ꓗꓪ ꓕꓲ ꓠꓲꓹ ꓕꓲ ꓪꓽ ꓔꓲ ꓟꓽ ꓗꓸ ꓥꓳ ꓐꓯ ꓪꓴ-ꓢ ꓟꓲꓽ ꓗꓪ ꓢꓯꓼ ꓕꓴ ꓠꓹ ꓟ ꓗꓹ ꓘꓶꓸ ꓬꓲ ꓫꓸ ꓓꓴ ꓙꓳˍ꓿ ꓮ ꓠꓬꓲ ꓬꓲ ꓫꓵꓻ ꓐꓯˍ ꓟ ꓕꓱ ꓟ ꓠꓬ ꓣꓳ ꓜꓶꓻ ꓟꓲꓽ ꓕꓯꓽ ꓢꓲ ꓦꓬꓼ ꓠꓬꓲ ꓗꓪ ꓮ ꓡꓲ ꓧꓪꓸ ꓡꓰ ꓠ ꓔ ꓐꓯˍ ꓟ ꓥ ꓟꓲ ꓙ ꓖꓴ ꓟꓳꓸ ꓖꓶˍ ꓟ ꓕꓱ ꓟ ꓥ ꓟꓲ ꓮꓽ ꓘꓶꓸ ꓙꓳˍ꓿ ꓖꓳ ꓐꓳ ꓓꓴ ꓟꓲ ꓟꓲ ꓣꓳ ꓙꓲ-ꓢꓴ ꓢꓲ ꓤ ꓐꓴ ꓠꓯꓸꓼ ꓗꓪ ꓗꓪ ꓕꓲ ꓗ ꓕꓲ ꓧꓪꓹ ꓠꓬ ꓙꓲ-ꓢꓴ ꓢꓲ ꓤ ꓐꓯ ꓥ ꓟꓲ ꓟꓽ ꓦ ꓡꓱ ꓢꓴ ꓕꓯꓽ ꓢꓲ ꓬꓲ ꓫꓵꓻ ꓟꓽ ꓙꓲˍ ꓟ ꓥ ꓟꓲ ꓮꓽ ꓘꓶꓸ ꓔꓳꓹ ꓜꓳꓽˍ ꓕꓱ ꓡꓱ ꓙꓳˍ꓿ ꓮ ꓪꓽ ꓐꓳ ꓓꓴ ꓟꓲ ꓟꓲ ꓣꓳ ꓕꓱ ꓡꓱ ꓫꓵꓽ ꓬꓲ ꓫꓵꓻ ꓕꓱ ꓟ ꓠꓬ ꓗꓪ ꓐꓰ ꓡꓻ ꓥ ꓐꓯ ꓕꓽ ꓧꓪꓽ ꓠꓲꓹ ꓡꓶꓽ ꓗꓪ ꓐꓰ ꓡꓻ ꓡꓳ ꓟꓽ ꓥ꓿ ꓥꓪ ꓫꓵꓻ ꓠꓽ ꓠꓲ ꓕꓱ ꓡꓱ ꓗꓹ ꓚꓬꓴ ꓫꓵꓽ ꓟ ꓟꓽ ꓥ ꓠꓬ ꓗꓹ ꓫꓵꓸ ꓚꓬꓴ ꓫꓵꓽ ꓟ ꓟꓽ ꓥ꓿ ꓡ ꓞꓳ ꓕꓲ ꓣꓳ ꓔꓯ ꓫꓸ ꓪ ꓕꓱ ꓧꓪ ꓕꓽ ꓠꓽ ꓠꓲ ꓠ ꓠꓴ ꓤ ꓕꓱ ꓗꓹ ꓔ ꓡꓰ ꓥ ꓟꓲ ꓬꓲ ꓟꓽ ꓬꓲ ꓗꓳꓹ ꓐꓯ ꓠꓲ ꓕꓱ ꓢꓲ ꓠꓲ ꓗꓹ ꓫꓵꓸ ꓪ ꓟ ꓗꓹ ꓫꓵꓸ ꓪ ꓡꓰ ꓕꓱ ꓗꓷ ꓔ ꓡꓰ ꓗꓷ ꓡꓰ ꓥꓪ ꓠꓽ ꓠꓲ ꓕꓱ ꓡꓱ ꓚꓬꓴ ꓫꓵꓽ ꓟ ꓐꓯ꓿ ꓖꓳ ꓡꓱ ꓥ ꓟꓲ ꓥꓳ ꓜꓴꓻ ꓕꓲ ꓟ ꓗꓪ ꓡꓰ ꓐꓯ ꓕꓽ ꓠꓴ ꓠꓽ ꓠꓲ ꓙꓳ ꓠꓴ ꓛꓳꓽ ꓒꓯꓹ ꓙꓳˍ ꓢꓴ ꓕꓲ ꓕꓲ ꓣꓳ ꓔꓯ ꓟꓽ ꓦ ꓡꓰ ꓝꓲˍ ꓕꓽ ꓟꓽ ꓕꓱˍ ꓕꓯ ꓠꓴ ꓓꓴꓽ ꓙꓽ ꓢꓲ ꓕꓱ ꓕꓲ ꓡꓰ ꓐꓯˍ꓿ ꓮ ꓡꓲ ꓥ ꓟꓲ ꓠꓴ ꓔꓬ ꓟ ꓠꓴ ꓛꓳꓽ ꓒꓯꓹ ꓕꓲ ꓟ ꓔꓯ ꓦ ꓠꓲꓹ ꓫꓵ ꓝꓲ ꓠꓲꓹ ꓫꓵˍ ꓥꓳ ꓐꓯ ꓠꓽ ꓠꓲ ꓫꓸ ꓪ ꓕꓱˍ ꓕꓯ ꓟꓽ ꓓꓴꓽ ꓙꓽ ꓙꓽ ꓛꓬ ꓕꓱ ꓕꓲ ꓡꓰ ꓐꓯˍ꓿ ꓖꓳ ꓐꓳ ꓣꓳ ꓪꓴ-ꓢ ꓐꓯ ꓘꓶ ꓗꓪ ꓥ ꓟꓲ ꓣꓳ ꓔꓯ ꓐꓯ ꓔ ꓟ ꓠꓽ ꓠꓲ ꓫꓸ ꓕꓱˍ ꓟ ꓗꓪ ꓠꓲꓹ ꓡꓯꓼ ꓢꓲ ꓠꓽ ꓡꓳꓸ ꓟ ꓗꓪ ꓠꓲꓹ ꓞ ꓕꓲ ꓡꓰ ꓐꓯˍ ꓟ ꓥ꓿ ꓣꓳ ꓙꓲ-ꓢꓴ ꓢꓲ ꓤ ꓐꓴ ꓔꓯ ꓮꓽ ꓘꓶꓸ ꓕꓱ ꓡꓱ ꓢꓯꓼ ꓖꓶ ꓔ ꓟ ꓖꓳ ꓐꓳ ꓓꓴ ꓟꓲ ꓟꓲ ꓕꓲ ꓗꓪ ꓡꓳꓸ ꓠꓬ ꓕꓯ ꓪꓴ-ꓢ ꓐꓯ ꓘꓶ ꓗꓪ ꓡꓰ ꓐꓯˍ ꓥ ꓐꓯ ꓕꓽ ꓠꓲ ꓠꓴ ꓪꓽ ꓠꓬ ꓢꓲꓽ ꓫꓬ ꓟ ꓦ ꓗꓪ ꓐꓰ ꓞꓳ ꓙꓳˍ ꓠꓬ ꓧꓪꓽ ꓖꓳ ꓓꓱ ꓠꓲꓹ ꓡꓶꓽ ꓟꓽ ꓬꓰ ꓓꓳ ꓡ꓿ ꓖꓳ ꓡꓱ ꓟꓲ ꓟꓲ ꓣꓳ ꓕꓲ ꓠꓬꓲ ꓕꓲ ꓠꓯꓸꓼ ꓗꓪ ꓗꓪ ꓧꓪꓽ ꓖꓳ ꓓꓱ ꓠꓲꓹ ꓡꓶꓽ ꓬꓰ ꓛꓬ ꓬꓰˍ ꓟ ꓧꓪꓽ ꓖꓳ ꓓꓱ ꓠꓲꓹ ꓡꓶꓽ ꓫꓸ ꓪ ꓕꓱ ꓡ ꓟ ꓕꓱ ꓟ ꓠꓬ ꓫꓵꓽ ꓥ꓿ ꓢꓲꓽ ꓫꓬ ꓟ ꓦ ꓗꓪ ꓐꓰ ꓣꓳ ꓟꓽ ꓞꓳ ꓙꓳˍ ꓟ ꓑꓶꓸ ꓓꓴ ꓥ ꓪ꓿ ꓬꓲ ꓗ ꓚꓵ ꓠꓬ ꓕꓱ ꓟ ꓥꓳ꓿ ꓖꓳ ꓟ ꓑꓶꓸ ꓓꓴ ꓠꓴ ꓐꓰ ꓥꓪ ꓠꓽ ꓠꓲ ꓢꓲꓽ ꓫꓬ ꓟ ꓦ ꓡꓰ ꓞꓳ ꓙꓳˍ ꓥ꓿ ꓟꓶ ꓕꓲ ꓗꓪ ꓝꓲ ꓓꓴ ꓒꓳ-ꓡꓳ ꓡꓰ ꓐꓳ ꓔ ꓥ ꓐꓯ ꓕꓯ ꓠꓽ ꓠꓲ ꓬꓲ-ꓩꓴ-ꓢꓳ ꓕꓳ 4 ꓕꓱ 22 ꓝꓲ ꓗꓪ ꓕꓲ ꓗꓪ ꓡꓰ ꓐꓳ ꓔ ꓥ꓿ ꓬꓲ-ꓩꓴ-ꓢꓳ ꓕꓳ 5 ꓕꓱ 18 ꓝꓲ ꓗꓪ ꓵ ꓠꓲꓹ ꓫꓵˍ ꓡꓳ꓿ ꓟꓶ ꓣꓳ ꓙꓲ ꓢꓲ ꓢꓷꓸ ꓔ ꓟ ꓥꓳ꓿ ꓗꓷ ꓡꓰ ꓢ ꓐꓯ ꓛꓳ ꓖꓶ ꓡꓯ꓿ ꓛꓱꓼ ꓡꓱꓼ ꓙꓵꓻ ꓓꓳ ꓬꓲꓼ ꓢꓲ ꓐꓬ ꓡꓰ ꓢꓴ ꓙꓳˍ ꓠꓬꓲ ꓠꓳ ꓪꓽ ꓠꓬ ꓛꓱꓼ ꓡꓱꓼ ꓙꓵ ꓬꓲꓼ ꓢꓴ ꓕꓽ ꓬꓲ꓿ ꓠꓳ ꓪꓽ ꓔꓯ ꓠꓽ ꓢꓲꓽ ꓫꓬ ꓟ ꓦ ꓐꓲ ꓞꓹ ꓝꓲ꓿ ꓳ ꓬꓲ ꓔꓴ ꓗꓪ ꓞꓲ ꓓꓴ ꓒꓳ-ꓡꓳ ꓡꓰ ꓣꓱꓽ ꓔꓯ ꓐꓯ ꓖꓶ ꓔ ꓟ ꓠꓯ ꓮ ꓡꓲ ꓐꓯ ꓔ ꓖꓶ ꓔ ꓟ ꓠꓯ ꓠꓳ ꓪꓽ ꓜꓲ ꓠꓲ ꓛꓱꓼ ꓡꓱꓼ ꓙꓵ ꓬꓲꓼ ꓢꓲ ꓠꓲ ꓟ ꓥ꓿ ꓛꓱꓼ ꓡꓱꓼ ꓙꓵ ꓬꓲꓼ ꓢꓲ ꓠꓲ ꓠꓳ ꓪꓽ ꓡꓰ ꓬꓲꓼ ꓔꓬ ꓢꓴ ꓓꓳꓽ ꓔꓬ ꓢꓴ ꓕꓽ ꓬꓲ ꓟ ꓙꓲ-ꓢꓴ ꓢꓲ ꓤ ꓔꓲ ꓐꓯ ꓔ꓿ ꓮ ꓟꓲ ꓟꓲ ꓔꓴ ꓗꓪ ꓔꓯ ꓥꓳ ꓕꓲ ꓟ ꓖꓶ ꓠꓲꓹ ꓫꓵ ꓣꓳ ꓙꓲ-ꓢꓴ ꓢꓲ ꓤ ꓜꓶꓻ ꓐꓯˍ ꓟ ꓠꓬ ꓕꓲ ꓟ ꓙꓰ ꓡꓰ ꓐꓰ ꓗꓹ ꓐꓷ ꓟ ꓥ꓿ ꓣꓳ ꓕꓲ ꓠꓬꓲ ꓡꓰ ꓕꓲ ꓠꓬꓲ ꓠꓯꓸ ꓘꓳ ꓗꓪ ꓔꓴ ꓗꓪ ꓐꓯˍ ꓟ ꓠꓽ ꓠꓲ ꓧꓪ ꓒꓴ ꓗꓪ ꓚꓴ ꓠꓽ ꓠꓲ be filled with the Holy Spirit ꓐꓯ꓿ ꓕꓲ ꓟ ꓠꓬ present perfect tense ꓥ ꓐꓷ꓿ ꓙꓲ ꓖꓴ ꓙꓳ ꓫꓵ ꓔꓯ ꓥꓳ ꓐꓯ ꓠꓬ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓫꓵꓻ ꓙ ꓗꓷ ꓟ ꓠꓬ it is finished ꓐꓯˍ ꓟ ꓕꓲ ꓟ ꓠꓽ ꓠꓲ present perfect tense ꓗꓳꓸ ꓗꓷ ꓟ ꓗꓪ ꓬꓲ ꓗꓹ ꓟꓲ ꓟꓲ ꓗꓪ ꓛꓲ ꓙꓲ ꓖꓴ ꓙꓳ ꓫꓵ꓿ ꓮ ꓟꓶ ꓔꓲ ꓗꓪ ꓥ ꓟꓲ ꓣꓳ ꓔꓯ ꓕꓲ ꓡꓬꓸ ꓔꓲ ꓐꓯ ꓔꓳ ꓫꓵ be filled with the Holy Spirit. ꓮ ꓕꓯ ꓥ ꓟꓲ ꓪꓴ-ꓢ ꓬꓲ ꓢꓲꓽ ꓫꓬ ꓟ ꓗꓪ ꓐꓲ ꓞꓹ ꓢꓲ ꓣꓱꓽ ꓗꓴꓸ ꓠꓹ ꓟ ꓣꓳ ꓔꓯ ꓕꓲ ꓢꓯꓼ ꓖꓶ ꓔ ꓐꓴ꓿ ꓮ ꓟꓲ ꓕꓯ ꓟ ꓗꓪ ꓠꓽ ꓣꓳ ꓐꓲ ꓢꓲ ꓠꓲ ꓟꓲ ꓟꓲ ꓗꓪ ꓠꓽ ꓠꓲ ꓟ ꓥ ꓧꓪ ꓠꓲꓹ ꓡꓶ ꓛꓳ ꓳ ꓡꓲ ꓐꓲ ꓫꓵ ꓟ ꓥ ꓐꓴ꓿ ꓮ ꓕꓯ ꓟꓲ ꓣꓳ ꓢꓲꓽ ꓫꓬ ꓟ ꓦ ꓗꓪ ꓐꓲ ꓞꓹ ꓢꓲ ꓠꓲ ꓢꓲꓽ ꓫꓬ ꓟ ꓦ ꓢꓲ ꓢꓲ ꓗꓪ ꓐꓲ ꓓꓱ ꓓꓴ ꓡ ꓟ ꓠꓴ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵ ꓟ ꓙꓽ ꓗꓪ ꓟ ꓟ ꓥ ꓙꓲ ꓟ ꓠꓴ ꓠꓲꓹ ꓚꓲ ꓛꓲ ꓔꓯ ꓙꓵꓽ ꓐ ꓡ ꓟ ꓣꓳ ꓓꓱꓽ ꓢꓲ ꓠꓲ ꓙꓲ-ꓢꓴ ꓢꓲ ꓤ ꓐꓴ ꓞꓳ ꓙꓳ ꓗꓴꓸ ꓠꓹ ꓟ ꓝꓲ ꓓꓴ ꓒꓳ-ꓡꓳ ꓡꓰ ꓣꓳ ꓔꓯ ꓔꓲ ꓢꓯꓼ ꓖꓶ ꓔꓳ ꓫꓵ ꓐꓴ꓿ ꓮ ꓡꓲ ꓠꓬꓲ ꓟꓲ ꓟꓲ ꓣꓳ ꓔꓯ ꓥꓳ ꓐꓯ ꓡꓯ ꓣꓳ ꓜꓶꓻ ꓕꓲ ꓟ ꓠꓬ ꓮꓸ ꓙꓵ ꓐꓴ ꓕꓲ ꓟ ꓡꓰ ꓐꓯ ꓕꓽ ꓠꓽ ꓠꓲ ꓣꓳ ꓔꓯ ꓗꓪ ꓔꓬ ꓟ ꓬꓲꓼ ꓤ ꓠꓬꓲ ꓤ ꓐꓴ ꓠꓯꓸ ꓗꓪ ꓗꓪ ꓣꓳ ꓟꓳꓻ ꓓꓴ ꓧꓪꓽ ꓞꓶꓻ ꓟ ꓓꓲ ꓜꓰ ꓟ ꓐꓯ ꓡꓯ ꓒ ꓐꓲ ꓗꓷ ꓦ ꓥꓳ ꓐꓯ ꓠꓽ ꓠꓲ ꓣꓳ ꓜꓴꓻ ꓮꓸ ꓫꓵ ꓐꓴ ꓞꓲ ꓠꓴ ꓓꓲ ꓜꓰ ꓧꓪꓽ ꓞꓶꓻ ꓐꓴ ꓞꓲ ꓠꓴ ꓥꓳ ꓟꓳ ꓡꓯ꓿ ꓟꓽ ꓥ ꓠꓽ ꓠꓲ ꓔꓲ ꓗꓪ ꓠꓬ ꓬꓲ ꓐꓽ ꓗꓪ ꓣꓳ ꓙꓲˍ ꓟ ꓒ ꓐꓲ ꓗꓷ ꓢꓲ ꓣꓳ ꓔꓴ ꓗꓪ ꓡꓲ ꓛꓬ ꓥꓳ ꓐꓯ ꓠꓽ ꓠꓲ ꓮ ꓠꓯ ꓠꓴ ꓪꓽ ꓜꓴ ꓟꓲ ꓟꓲ ꓕꓲ ꓫꓵꓽ ꓞꓲ ꓠꓴ ꓪꓽ ꓔ ꓐꓴ ꓠꓴ ꓪꓽ ꓜꓴ ꓮꓸ ꓙꓵ ꓟ ꓟꓽ ꓢ ꓦ ꓥ ꓐꓯ ꓠꓴ ꓟ ꓠꓽ ꓠꓬꓲ ꓓꓴ ꓕꓲ ꓡꓰ ꓙꓳ ꓡ꓿ ꓮ ꓡꓲ ꓠꓬꓲ ꓟꓲ ꓟꓲ ꓔꓲ ꓗꓪ ꓞꓲ ꓓꓴ ꓒꓳ-ꓡꓳ ꓐꓯ ꓠꓽ ꓠꓲ ꓣꓳ ꓔꓲ ꓗꓪ ꓔꓲ ꓣꓳ ꓙꓲ-ꓢꓴ ꓢꓲ ꓤ ꓐꓴ ꓠꓬ ꓙꓵꓻ ꓟ ꓙꓳ ꓙꓳ ꓡꓰ ꓣꓱꓽ ꓠꓬ ꓥꓳ ꓐꓯ ꓠꓽ ꓠꓲ ꓟꓽ ꓙꓳ ꓡꓰꓳ꓿ ꓟꓽ ꓥ ꓣꓳ ꓔꓯ ꓥꓳ ꓐꓯ ꓢꓲ ꓔꓲ ꓗꓪ ꓠꓬ ꓙꓵꓻ ꓪꓽ ꓮꓽ ꓗꓸ ꓙꓵꓻ ꓟ ꓗꓷ ꓢꓲ ꓠꓲ ꓣꓳ ꓘꓴꓽ ꓗꓪ ꓛꓬ ꓥꓳ ꓐꓯ ꓠꓽ ꓠꓲ ꓓꓳ ꓚꓬꓹ ꓢꓴ ꓕꓲ ꓜꓴ ꓟ ꓠꓽ ꓠꓲ ꓮ ꓠꓹ ꓟꓲ ꓟꓲ ꓟꓶ ꓟꓶ ꓢꓳ ꓫꓵ ꓕꓲ ꓐꓴ ꓞꓲ ꓓꓴ ꓟ ꓕꓲ ꓡꓰ ꓐꓯ ꓡ ꓥꓳ꓿ ꓥꓳ ꓡꓰ ꓮ ꓡꓲ ꓥ ꓟꓲ ꓙꓵꓻ ꓟꓽ ꓓꓳ ꓠꓬꓹ ꓢꓴ ꓠꓬ ꓡꓰ ꓥ ꓮ ꓠꓹ ꓕꓲ ꓟ ꓠꓬ ꓙꓵꓻ ꓒꓶꓽ ꓐꓴ ꓟ ꓕꓲ ꓡꓰ ꓗꓷ ꓡꓳ ꓫꓵ꓿ ꓕꓲ ꓡꓬ ꓐꓰ ꓟꓲ ꓟꓲ ꓣꓳ ꓜꓶꓻ ꓠꓯꓸ ꓘꓴꓽ ꓗꓪ ꓪꓴ-ꓢ ꓡꓰ ꓢꓲꓽ ꓫꓬ ꓟ ꓦ ꓙꓳ ꓙꓳ ꓓꓰ ꓐꓲ ꓠꓬ ꓥꓳ ꓐꓯ ꓣꓳ ꓫꓸ ꓕꓱ ꓟ ꓗꓪ ꓔꓯ ꓢꓳ ꓓꓴ ꓙꓳ ꓡ ꓡꓳ꓿ ꓦ ꓡꓱ ꓡꓴ ꓬ꓿ ꓣꓳ ꓞꓳ ꓙꓳˍ ꓟ ꓗꓪ ꓔꓯ ꓢꓳ ꓓꓴ ꓙꓳ ꓡ ꓡꓳ꓿ ꓖꓳ ꓡꓱ ꓠꓬꓲ ꓔꓯ ꓗꓪ ꓟꓸ ꓟꓲ ꓕꓲ ꓝꓲꓸ ꓵ ꓠꓲꓹ ꓫꓵˍ ꓡꓳ꓿ ꓬꓲ-ꓩꓴ ꓕꓳ 4 ꓕꓱ 22 ꓝꓲꓸ ꓗꓪ ꓡꓰ ꓐꓯ ꓔ ꓥ ꓐꓯ ꓕꓽ ꓠꓽ ꓠꓲ ꓖꓳ ꓡꓱ ꓠꓬꓲ ꓧꓶꓸ ꓕꓯ ꓠꓴ ꓪꓽ ꓢꓯꓸ ꓔꓬ ꓗꓷˍ ꓟ ꓞꓳ ꓙꓳ ꓚꓱꓹ ꓗꓶꓸˍ ꓟ ꓐꓰ ꓦꓯꓸ ꓠꓲꓹ ꓙꓵꓽˍ ꓟ ꓐꓰ ꓐꓬ ꓡꓰˍ ꓟ ꓐꓬ ꓡꓰ ꓝꓲˍ ꓟ ꓡ ꓞꓳ ꓡꓳ ꓔꓯ ꓡꓳꓸ ꓦ ꓗꓷ ꓕꓱ ꓡꓱ ꓐꓯˍ꓿ ꓮ ꓡꓲ ꓣꓳ ꓟꓲ ꓟꓲ ꓣꓳ ꓜꓶꓻ ꓠꓯꓸ ꓘꓴꓽ ꓗꓪ ꓕꓲ ꓗ ꓕꓲ ꓧꓪꓹ ꓣꓳ ꓙꓲ-ꓢꓴ ꓢꓲ ꓤ ꓐꓯ ꓥ ꓟꓲ ꓢꓲꓽ ꓫꓬ ꓟ ꓦ ꓗꓪ ꓐꓰ ꓟꓽ ꓐꓲ ꓡꓰ ꓢꓲ ꓠꓯ ꓮꓸ ꓫꓵ ꓗꓪ ꓐꓰ ꓐꓲ ꓔꓬ ꓕꓲ ꓐꓱ ꓠꓽ ꓠꓲ ꓒꓴ ꓫꓵ ꓗꓪ ꓐꓰ ꓐꓲ ꓔꓬ꓿ ꓥꓪ ꓠꓴ ꓕꓲ ꓦꓲ ꓗꓪ ꓠꓲ ꓒꓴ ꓣꓳ ꓬꓰˍ ꓟ ꓠꓯꓼ ꓠꓯꓼ ꓗꓪ ꓙꓳ ꓔꓴ ꓡ ꓟ ꓠꓬ ꓒꓴ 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 ꓗꓷ ꓠꓬ ꓡꓰ ꓗꓷ ꓡꓰ ꓪ꓿ ꓒꓴ ꓚꓱꓹ ꓙꓳ ꓚꓳ ꓕꓲ ꓗꓷ ꓡꓰ ꓣꓳ ꓫꓵꓽ ꓟ ꓥ꓿ ꓒꓴ ꓗꓷ ꓣꓳ ꓬꓰˍ ꓥꓳ ꓢꓯꓼ ꓕꓴ ꓠ ꓔ ꓥꓳ꓿ ꓖꓳ ꓡꓱ ꓥ ꓟꓲ ꓣꓳ ꓠꓯꓸꓼ ꓗꓪ ꓪ ꓜꓲ ꓕꓲ ꓠꓬꓲ ꓕꓲ ꓠꓬꓲ ꓕꓲ ꓠꓬꓲ ꓣꓳ ꓬꓰˍ ꓟ ꓕꓲ ꓟ ꓠꓽ ꓠꓲ ꓢꓲꓽ ꓫꓬ ꓟ ꓦ ꓐꓬ ꓟ ꓕꓲ ꓟ ꓥ ꓐꓷ ꓟ ꓥ꓿ ꓖꓳ ꓟ ꓑꓶꓸ ꓓꓴ ꓕꓳ ꓕꓲ ꓟ ꓗꓪ ꓐꓳ ꓔ ꓟ ꓠꓬ ꓡꓰ ꓐꓳ ꓔ ꓥ ꓐꓯ ꓕꓽ ꓧꓪ ꓒꓴ ꓟꓴ ꓗꓪ ꓬꓲ ꓪꓽ ꓠꓬꓲꓽ ꓫꓵꓸ ꓠꓽ ꓠꓲꓹ ꓙꓳ ꓟꓯꓹ ꓕꓴ ꓡ ꓟ ꓟꓶ ꓮꓳ ꓐ ꓡꓰ ꓕꓴ ꓡ ꓟ ꓠꓽ ꓠꓲ ꓟꓶ ꓫꓵꓻ ꓡꓰ ꓪ ꓙꓳ꓿ ꓮ ꓡꓲ ꓠꓬꓲ ꓬꓲ ꓪꓽ ꓠꓬ ꓟꓯꓸ ꓘꓳꓼ ꓕꓴ ꓡ ꓕꓽ ꓠꓽ ꓠꓲ ꓮ ꓡꓲ ꓥ ꓟꓲ ꓟꓽ ꓧꓪꓸ ꓟꓽ ꓧꓪꓸ ꓟꓽ ꓧꓪꓸ ꓟꓽ ꓳ ꓡꓰ ꓟꓽ ꓳ ꓡꓰ ꓟ ꓑꓶꓸ ꓓꓴ ꓬꓲ ꓢꓲ ꓟ ꓬꓲ ꓢꓲ ꓒꓽ ꓡꓰ ꓐꓯ ꓕꓽ ꓳ ꓦꓲ ꓢꓲ ꓟꓳ ꓣꓳ ꓟꓯꓹ ꓚꓵꓽ ꓔ ꓟ ꓟꓯꓹ ꓪꓴꓽ ꓟ ꓕꓱ ꓟ ꓗꓷ ꓠꓽ ꓗꓷ ꓡꓰ꓿ ꓮꓸ ꓫꓵ ꓑꓶꓸ ꓓꓴ ꓣꓳ ꓮ ꓕꓽ ꓡꓰ ꓟꓽ ꓧꓪ ꓠꓬꓲ ꓟꓽ ꓜꓽ ꓓꓴ ꓗꓷ ꓟꓽ ꓙꓳ ꓡꓳ ꓪ꓿ ꓳ ꓡꓰ ꓳ ꓡꓰ ꓐꓯ ꓙꓳ꓿ ꓳ ꓡꓰ ꓔꓲ ꓗꓪ ꓬꓲ ꓢꓲ ꓟ ꓡꓰ ꓐꓯ ꓕꓽ ꓣꓳ ꓠꓽ ꓠꓲ ꓕꓲ ꓟꓬ ꓘꓳꓼ ꓕꓴ ꓡ ꓟ ꓕꓲ ꓠꓬꓲ ꓠꓽ ꓠꓲ ꓣꓳ ꓧꓪꓸ ꓡ ꓥꓳ ꓟ ꓦꓲ ꓢꓲ ꓒꓽ ꓠꓲꓹ ꓟ ꓕꓽ ꓙꓰ ꓡꓰ ꓟ ꓪꓴꓻ ꓡꓰ ꓟ ꓐꓯ ꓙꓳ꓿ ꓳ ꓕꓽ ꓠꓲ ꓕꓲ ꓘꓳꓼ ꓔꓪ ꓕꓽ ꓠꓽ ꓠꓲ ꓙꓳ ꓬꓲ ꓪꓽ ꓠꓬꓲꓽ ꓫꓵꓸ ꓠꓽ ꓠꓲ 40 ꓪ ꓓꓳ ꓡ ꓳ ꓡꓰꓳ ꓕꓲ ꓳ ꓡꓰ ꓕꓽ ꓠꓽ ꓠꓲ ꓳ ꓡꓰ ꓥ ꓟꓲ ꓬꓲ ꓢꓲ ꓟ ꓠꓽ ꓠꓲ ꓙꓰ ꓫꓸ ꓡ ꓣꓳ ꓮꓸ ꓫꓵ ꓑꓶꓸ ꓓꓴ ꓥ ꓐꓯ ꓕꓽ ꓬꓲ ꓢꓲ ꓒꓽ ꓪ ꓠꓽ ꓠꓲ ꓠꓲꓹ ꓟ ꓠꓻ ꓫꓵꓽ ꓙꓳ ꓐ ꓙꓳ꓿ ꓮꓽ ꓘꓶꓸ ꓗꓹ ꓛꓲ ꓟꓽ ꓙꓵ꓿ ꓮ ꓐꓶ 40 ꓟꓲ ꓡꓲ ꓧꓪ ꓠꓴ ꓕꓲ ꓟ ꓡꓰ ꓟꓸ ꓖꓶ ꓐꓯ ꓠꓲ ꓬꓲ ꓢꓲ ꓒꓽ ꓪ ꓫꓵꓻ ꓡ ꓥ ꓐꓯ ꓠꓲ ꓟꓽ ꓜꓳ ꓪ꓿ ꓕꓲ ꓕꓲ ꓚꓱꓹ ꓓꓳ ꓙꓽ ꓣꓳ꓿ ꓖꓳ ꓟ ꓑꓶꓸ ꓓꓴ ꓮ ꓡꓲ ꓐꓯ ꓥ ꓐꓯ ꓕꓽ ꓕꓲ ꓟ ꓠꓽ ꓠꓲ ꓥꓪ ꓬꓲ ꓢꓲ ꓒꓽ ꓪ ꓟꓽ ꓫꓵ ꓠꓹ ꓟ ꓕꓲ ꓟ ꓠꓽ ꓠꓲ ꓟꓸ ꓒ ꓔꓯ ꓐꓯ ꓖꓶ ꓠꓹ ꓡꓳ ꓥꓳ ꓟꓶ꓿ ꓘꓴ ꓞꓳ ꓟꓸ ꓒ ꓔꓯ ꓐꓯ ꓢꓲ ꓘꓴ ꓞꓳ ꓟꓸ ꓒ ꓠꓲ ꓮꓽ ꓜ ꓕꓱ ꓕꓽ ꓠꓲ ꓜꓳꓽ ꓡ ꓥꓳ ꓓꓴꓽ ꓙ ꓣꓳ꓿ ꓮ ꓠꓬꓲ ꓟꓸ ꓒ ꓔꓯ ꓐꓯ ꓕꓽ ꓟꓸ ꓒ ꓡꓰ ꓳ ꓘꓰ ꓐꓯ ꓠꓽ ꓠꓲ ꓥꓪ ꓡꓰ ꓙꓰ ꓢꓲ ꓟꓸ ꓖꓶ ꓓꓴ ꓥꓳ꓾ ꓠꓴ ꓬꓲ ꓢꓲ ꓒ ꓔꓯ ꓚꓴꓽ ꓬꓲ ꓚꓴꓽ ꓟꓲ ꓖꓶ ꓓꓴ ꓥꓳ꓿ ꓦ ꓮ ꓕꓯ ꓙꓳ ꓟ ꓕꓱ ꓟ ꓟꓽ ꓗꓷ ꓡꓰ ꓠꓹ ꓟ ꓐꓱ ꓐꓯ ꓖꓶ ꓓꓴ ꓥꓳ ꓐꓯ ꓙꓳ꓿ ꓮ ꓠꓬꓲ ꓖꓰ ꓢꓲ ꓠꓲ ꓫꓸ ꓪ ꓕꓱ ꓕꓽ ꓙꓳ ꓕꓱ ꓡꓱ ꓧꓳ ꓕꓱ ꓡꓱ ꓧꓳ ꓕꓽ ꓬꓲ ꓟꓶꓽ ꓗꓪ ꓟꓸ ꓒ ꓡꓰ ꓐꓯ ꓟ ꓕꓽ ꓠꓴ ꓔꓯ ꓠꓸ ꓠꓬꓲ ꓘꓶꓽ ꓕꓲ ꓘꓶꓽ ꓠꓸ ꓠꓬꓲ ꓠꓲꓹ ꓫꓵˍ ꓟꓽ ꓥ꓿ ꓠꓴ ꓡꓳ ꓡꓳ ꓐꓯ ꓖꓶ ꓡꓯ ꓟꓽ ꓥ ꓕꓲ ꓐꓯ ꓙꓳ꓿ ꓠꓴ ꓡꓲ ꓞꓲ ꓪꓽ ꓔꓲ ꓠꓴ ꓕꓲ ꓟꓽ ꓑ ꓥꓳ ꓐꓯ ꓠꓽ ꓠꓲ ꓠꓴ ꓮ ꓡꓲ ꓬꓰ ꓐꓯ ꓐꓯ ꓙꓳ꓿ ꓮꓲ ꓞꓲ ꓒ ꓡꓰ ꓐꓯ ꓞ ꓥ ꓠꓽ ꓠꓲ ꓟꓲ ꓟꓲ ꓪꓴꓸ ꓔꓲ ꓧꓪꓹ ꓥꓳ ꓐꓯ ꓠꓽ ꓠꓲ ꓙꓳ꓿ ꓡꓲ ꓞꓲ ꓪꓽ ꓮꓽ ꓙꓵ ꓟꓸ ꓒ ꓠꓴ ꓔꓯ ꓖꓶˍ ꓥꓳ ꓕꓲ ꓗꓷ ꓙꓳ꓿ ꓟꓸ ꓒ ꓟ ꓠꓬ ꓫꓸ ꓗ ꓢꓲ ꓓꓳ ꓪ ꓙꓳ ꓕꓲ ꓮ ꓡꓲ ꓬꓲ ꓣꓳ ꓜꓶꓻ ꓠꓯꓸ ꓘꓴ ꓗꓪ ꓒꓴ ꓐꓯˍ ꓟ ꓕꓲ ꓟ ꓠꓬ ꓧꓳꓹ ꓟꓴ ꓢꓴ ꓖꓶ ꓕꓱ ꓡꓰ ꓓꓳ ꓡꓰ ꓗꓪ ꓙꓲ-ꓢꓴ ꓢꓲ ꓤ ꓜꓶꓻ ꓐꓯˍ ꓟ ꓕꓲ ꓟ ꓗꓪ ꓥ ꓟꓲ ꓣꓳ ꓜꓶꓻ ꓠꓯꓸ ꓘꓴ ꓗꓪ ꓢꓲꓽ ꓫꓬ ꓟ ꓦ ꓔꓯ ꓪꓽ ꓪꓴꓽ ꓘꓳꓹ ꓔ ꓟ ꓔꓯ ꓢꓲ ꓧꓪꓽ ꓠꓲꓹ ꓡꓶꓽ ꓗꓪ ꓘꓳ ꓢꓲ ꓠꓲ ꓣꓳ ꓕꓱ ꓡꓱ ꓙꓲ ꓗꓹ ꓟ ꓘꓶ ꓙꓳˍ꓿ ꓕꓲ ꓐꓯ ꓡꓰ ꓟꓽ ꓞꓲ ꓢꓲꓽ ꓟꓶ ꓥ ꓕꓲ ꓐꓱ ꓠꓲ ꓟꓬ ꓔꓳꓹˍ ꓟ ꓕꓲ ꓐꓱ ꓠꓲ ꓠꓲꓹ ꓜꓳˍ ꓟ ꓪꓴ-ꓢ ꓪꓴ-ꓢ ꓠꓯꓸꓼ ꓗꓪ ꓔꓬ ꓐꓯ ꓥ ꓟꓲ ꓬꓲ ꓖꓳ ꓡꓱ ꓙꓳˍ ꓟ ꓘꓶ ꓙꓳˍ ꓐꓰ ꓫꓵ꓿ ꓕꓲ ꓐꓱ ꓠꓽ ꓠꓲ ꓠꓲꓹ ꓜꓳˍ ꓟ ꓕꓲ ꓐꓱ ꓠꓽ ꓠꓲ ꓟꓬ ꓔꓳꓹˍ ꓟ ꓥꓳ ꓡꓰ ꓮ ꓐꓶ ꓖꓳ ꓕꓲ ꓦꓲ ꓟ ꓕꓲ ꓠꓬꓲ ꓙꓳˍ ꓬꓳ꓿ ꓮ ꓐꓶ ꓕꓲ ꓕꓲ ꓦꓲ ꓟ ꓕꓲ ꓠꓬꓲ ꓙꓳˍ ꓬꓳ꓿ ꓥꓪ ꓠꓴ ꓕꓲ ꓦꓲ ꓠꓽ ꓠꓲ ꓕꓯ ꓡꓯꓼ ꓓꓰ ꓔ ꓢꓲ ꓥ ꓟꓬ ꓔꓳꓹˍ ꓟ ꓗꓪ ꓐꓰ ꓦ ꓗꓪ ꓣꓳ ꓞꓰꓻ ꓡꓰ ꓓꓴ ꓥ ꓟꓬ ꓘꓶ ꓙꓳˍ꓿ ꓧꓪꓽ ꓗꓴꓸ ꓓꓵ ꓠꓲꓹ ꓡꓰ ꓗꓪ ꓛꓳ ꓦ ꓟ ꓘꓶ ꓙꓳˍ꓿ ꓕꓳ ꓕꓲ ꓟ ꓗꓪ ꓡꓰ ꓐꓳ ꓔ ꓥ ꓐꓯ ꓔ ꓦꓲ ꓢꓲ ꓟ ꓓꓽ ꓟ ꓠꓬꓲ ꓣꓳ ꓔꓬ ꓣꓳ ꓜꓽ ꓟꓶ ꓜꓽ ꓠꓬꓲ ꓣꓳ ꓔꓬ ꓕꓲ ꓠꓬꓲ ꓣꓳ ꓠꓽ ꓠꓲ ꓙꓵꓽ ꓪ ꓝꓲ ꓕꓲ ꓕꓲ ꓣꓳ ꓟ ꓠꓽ ꓠꓲ ꓠꓯꓸ ꓐꓯ ꓕꓲ ꓣꓳ ꓔꓯ ꓢ ꓗꓷ ꓠꓲꓹ ꓗꓪ ꓙꓳ ꓟꓬ ꓔꓳ ꓓꓳ ꓫꓵ ꓮ ꓐꓶ ꓪꓰ ꓜꓽ ꓪ ꓔꓯ ꓙꓵꓽ ꓟ ꓠꓽ ꓠꓲ ꓬꓲ ꓙꓵꓽ ꓓꓰ ꓬꓲ ꓙꓵꓽ ꓓꓰ ꓪꓴꓽ ꓬꓲ ꓟꓽ ꓥ ꓥ ꓙꓵꓽ ꓖꓶ ꓟꓽ ꓪꓴꓽ ꓡ ꓕꓲ ꓕꓲ ꓙꓵꓽ ꓟ ꓔꓯ ꓠꓽ ꓠꓲ ꓥ ꓠꓽ ꓠꓲ ꓬꓲ ꓔꓯ ꓠꓽ ꓠꓲ ꓬꓲ ꓙꓵꓽ ꓗꓪ ꓟꓽ ꓪꓴꓽ ꓠꓹ ꓟ ꓮ ꓡꓲ ꓚꓳ ꓬꓲ ꓓꓶꓽ ꓠꓽ ꓔ ꓕꓲ ꓠꓬꓲ ꓕꓲ ꓠꓬꓲ ꓬꓲ ꓠꓬ ꓣꓳ ꓪꓴꓸ ꓠꓬꓲ ꓕꓲ ꓠꓬꓲ ꓙꓳˍ ꓕꓽ ꓪꓴ-ꓢ ꓡꓰ ꓫꓸ ꓪ ꓕꓱ ꓡ ꓣꓳ ꓮꓽ ꓘꓶꓸ ꓠꓲꓹ ꓗꓪ ꓟ ꓟꓬ ꓔꓳ ꓔ ꓢꓴ ꓖꓳ ꓕꓲ ꓣꓳ ꓔꓯ ꓟꓲ ꓟꓲ ꓠꓴ ꓮꓸ ꓫꓵ ꓓꓰꓽ ꓥ ꓟꓲ ꓓꓰꓽ ꓠꓴ ꓔꓯ ꓠꓽ ꓠꓲ ꓖꓶˍ ꓥꓳ꓿ ꓳ ꓡꓰ ꓥ ꓟꓲ ꓕꓲ ꓫꓵꓽ ꓙꓳˍ ꓟ ꓠꓴ ꓮꓸ ꓫꓵ ꓓꓰꓽ ꓥ ꓟꓲ ꓖꓶ ꓐꓯ ꓥ ꓟꓲ ꓠꓴ ꓕꓲ ꓫꓵꓽ ꓓꓰꓽ ꓕꓽ ꓠꓽ ꓠꓲ ꓖꓳ ꓗꓪ ꓠꓴ ꓟꓬ ꓔꓳꓹ ꓔ ꓕꓲ ꓪꓽ ꓔꓯ ꓠꓬꓲꓽ ꓫꓵꓽ ꓖꓶˍ ꓟ ꓕꓲ ꓐꓯˍ ꓬꓳ꓿ ꓠꓴ ꓦꓲ ꓕꓲ ꓦꓲ ꓓꓰꓽˍ ꓐꓯ ꓠꓬ ꓖꓳ ꓕꓲ ꓦꓲ ꓠꓬꓲꓽ ꓦꓲ ꓪ ꓬꓰ ꓥꓳ ꓙꓳ꓿ ꓠꓴ ꓟꓳꓻ ꓓꓴ ꓕꓲ ꓦꓲ ꓓꓰꓽˍ ꓠꓬ ꓖꓳ ꓕꓲ ꓦꓲ ꓖꓳ ꓕꓲ ꓦꓲ ꓪ ꓠꓬ ꓟꓳꓻ ꓓꓴ ꓠꓬꓲꓽ ꓢꓶꓽ ꓪ ꓬꓰ ꓥꓳ ꓙꓳ꓿ ꓮꓽ ꓘꓶꓸ ꓓꓴꓽ ꓙꓽ ꓟꓲ ꓣꓳ ꓫꓵꓽ ꓮ ꓐꓶ ꓪꓽ ꓘꓴ ꓟ ꓖꓶˍ ꓠꓲ ꓐꓯˍ ꓟ ꓥ꓿ ꓳ ꓡꓰ ꓥ ꓟꓲ ꓥ ꓕꓲ ꓫꓵꓽ ꓓꓰꓽˍ ꓐꓯ ꓠꓬ ꓖꓳ ꓕꓲ ꓦꓲ ꓪ ꓠꓬꓲꓽ ꓫꓵꓽ ꓪ ꓬꓰ ꓐꓯ ꓠꓽ ꓠꓲ ꓮ ꓡꓲ ꓬꓰ ꓗꓹ ꓢꓲ ꓐꓯ ꓓꓽ ꓬꓲ ꓟꓶꓽ ꓗꓪ ꓜꓽ ꓟꓶ ꓜꓽ ꓕꓲ ꓕꓱ ꓮ ꓡꓲ ꓬꓰ ꓥ ꓕꓽ ꓠꓬꓲ ꓢꓶꓽ ꓕꓲ ꓐꓽ ꓑꓳ ꓝꓲ ꓐꓯ ꓬꓳ꓿ ꓪꓴꓸ ꓕꓽ ꓠꓲ ꓖꓳ ꓕꓲ ꓣꓳ ꓟ ꓠꓬ ꓡꓰ ꓗꓷ ꓡꓰ ꓪ꓾ ꓠꓬꓲ ꓐꓽ ꓑꓳ ꓡꓰ ꓪ ꓟ ꓥ꓿ ꓪꓴꓸ ꓠꓬꓲ ꓪꓴ-ꓢ ꓐꓯ ꓘꓶꓽ ꓗꓪ ꓕꓲ ꓡꓲ ꓐꓰ ꓣꓳ ꓜꓲ ꓗꓪ ꓥ ꓟꓲ ꓕꓲ ꓡꓰ ꓗꓷ꓿ ꓮꓸ ꓫꓵ ꓑꓶꓸ ꓓꓴ ꓪꓽ ꓘꓴ ꓕꓯ ꓥ ꓟꓲ ꓣꓳ ꓧꓪꓽ ꓠꓲꓹ ꓡꓶꓽ ꓗꓪ ꓐꓰ ꓮꓽ ꓘꓶꓸ ꓘꓴ꓿ ꓪꓴ-ꓢ ꓖꓳ ꓕꓲ ꓣꓳ ꓟ ꓕꓯꓽ ꓢꓲ ꓟꓽ ꓥ ꓠꓬ ꓬꓲ ꓪꓽ ꓕꓯꓽ ꓢꓲ ꓓꓻ ꓠꓹ ꓟ ꓖꓶ ꓡꓰ ꓟ ꓕꓱ ꓡꓱ ꓐꓯ ꓣꓳ ꓪꓽ ꓘꓴ ꓙꓽ ꓟ ꓥꓳ ꓥꓳ ꓡꓰ꓿ ꓮ ꓪꓴ-ꓢ ꓟꓲꓽ ꓕꓯꓽ ꓢꓲ ꓗꓪ ꓡ ꓥ ꓟꓲ ꓧꓪꓽ ꓗꓳ ꓓꓱꓽ ꓠꓲꓹ ꓦ ꓠꓲꓹ ꓡꓶꓽ ꓕꓯꓽ ꓢꓲ ꓧꓪꓽ ꓗꓳ ꓓꓱꓽ ꓠꓲꓹ ꓡꓶꓽ ꓗꓪ ꓐꓰ ꓡꓻ ꓟ ꓗꓷ ꓙꓳ꓿ ꓥ ꓠꓽ ꓠꓲ ꓕꓲ ꓠꓬꓲ ꓛꓲ ꓓꓻ ꓟ ꓑꓶꓸ ꓓꓴ ꓟꓲ ꓟꓲ ꓠꓽ ꓠꓲ ꓕꓱ ꓡꓱ ꓫꓬꓹ ꓖꓪ ꓠꓲ ꓟꓽ ꓥ꓿ ꓟꓽ ꓥ ꓠꓬ ꓥꓪ ꓠꓽ ꓠꓲ ꓕꓱ ꓡꓱ ꓫꓵꓽ ꓓꓻ ꓟ ꓑꓶꓸ ꓓꓴ ꓥꓪ ꓠꓽ ꓠꓲ ꓕꓱ ꓡꓱ ꓞꓳ ꓤ ꓟꓲ ꓕꓯꓽ ꓢꓲ ꓗꓪ ꓟꓸ ꓓꓴ ꓥꓳ ꓐꓯ ꓟ ꓣꓳ ꓧꓪꓽ ꓠꓲꓹ ꓡꓶꓽ ꓗꓪ ꓐꓰ ꓮꓽ ꓘꓶꓸ ꓬꓲ ꓛꓬ ꓬꓰ꓿ ꓮ ꓠꓬꓲ ꓟꓲ ꓟꓲ ꓧꓪꓽ ꓠꓲꓹ ꓡꓶꓽ ꓐꓯ ꓟ ꓕꓲ ꓟ ꓠꓯꓸꓼ ꓗꓪ ꓢꓲꓽ ꓫꓬ ꓟ ꓦ ꓟꓲꓽ ꓬꓰ ꓟꓽ ꓙ ꓐꓷ꓿ ꓠꓲꓹ ꓠꓹ ꓟ ꓬꓲꓼ ꓤ ꓠꓬꓲ ꓤ ꓐꓴ꓿ ꓖꓳ ꓟ ꓑꓶꓸ ꓓꓴ ꓣꓳ ꓜꓶꓻ ꓠꓯꓸꓼ ꓗꓪ ꓧꓪꓽ ꓗꓳ ꓓꓱꓽ ꓠꓲꓹ ꓡꓶꓽ ꓕꓯꓽ ꓢꓲ ꓕꓲ ꓟ ꓠꓯ ꓠꓯ ꓦ ꓠꓲꓹ ꓡꓶꓽ ꓗꓪ ꓐꓰ ꓧꓪ ꓢꓲ ꓠꓲ ꓧꓪ ꓬꓲ ꓢꓲ ꓠꓲ ꓣꓳ ꓠꓽ ꓠꓲ ꓙꓲˍ ꓟ ꓙꓲ-ꓢꓴ ꓢꓲ ꓤ ꓐꓴ ꓬꓲ ꓓꓻ ꓟ ꓟꓲ ꓟꓲ ꓕꓱ ꓡꓱ ꓢꓯꓼ ꓖꓶ ꓡꓯꓽ ꓘꓳ ꓠꓲꓹ ꓫꓵˍ ꓡꓳ꓿ ꓖꓳ ꓟ ꓑꓶꓸ ꓓꓴ ꓪꓴ-ꓢ ꓟꓲꓽ ꓕꓯꓽ ꓢꓲ ꓗꓪ ꓡ ꓕꓯ ꓥ ꓟꓲ ꓕꓲ ꓖ ꓕꓲ ꓧꓪꓹ ꓠꓬ ꓣꓳ ꓧꓪꓽ ꓠꓲꓹ ꓡꓶꓽ ꓙꓳˍ ꓟ ꓑꓶꓸ ꓓꓴ ꓮ ꓡꓲ ꓗꓷ ꓡꓰ ꓧꓪꓽ ꓠꓲꓹ ꓡꓶꓽ ꓗꓪ ꓐꓰ ꓬꓲ ꓛꓬ ꓬꓰ ꓟ ꓘꓶꓸ ꓙꓳˍ꓿ ꓘꓶꓽ ꓫꓵꓽ ꓡꓳ ꓗꓪ ꓡꓳꓸ ꓠꓬ ꓕꓯ ꓪꓴ-ꓢ ꓟꓲꓽ ꓕꓯꓽ ꓢꓲ ꓗꓪ ꓡ ꓕꓯ ꓪꓴ-ꓢ ꓔꓯ ꓛꓴꓻ ꓔꓬ ꓕꓯ ꓙꓳ꓿ ꓪꓴ-ꓢ ꓟꓲꓽ ꓕꓯꓽ ꓢꓲ ꓗꓪ ꓠꓬ ꓧꓪꓽ ꓠꓲꓹ ꓡꓶꓽ ꓐꓯˍ ꓟ ꓕꓱ ꓟ ꓠꓬ ꓮꓽ ꓙꓵ ꓛꓴꓻ ꓖꓴ ꓡꓰ ꓕꓽ ꓢꓲ ꓡꓰ ꓪꓴ-ꓢ ꓬꓲ ꓟꓲ ꓓꓳꓽ ꓓꓳ ꓡ ꓥ ꓕꓱ ꓡꓱ ꓐꓯˍ꓿ ꓖꓳ ꓟ ꓑꓶꓸ ꓓꓴ ꓟꓲ ꓟꓲ ꓣꓳ ꓕꓲ ꓗꓪ ꓪꓴ-ꓢ ꓟꓲꓽ ꓕꓯꓽ ꓢꓲ ꓗꓪ ꓡ ꓛꓬ ꓧꓪꓽ ꓠꓲꓹ ꓡꓶꓽ ꓥ ꓟ ꓠꓴ ꓮ ꓘꓶ ꓛꓲ ꓓꓻˍ ꓟ ꓣꓳ ꓮ ꓠꓬꓲ ꓛꓲ ꓙꓳˍ ꓟ ꓕꓯꓽ ꓢꓲ ꓪꓴ-ꓢ ꓮ ꓘꓶ ꓛꓲ ꓪꓽ ꓠꓬꓲˍ ꓟ ꓔꓯ ꓣꓳ ꓓꓴꓽ ꓙꓽ ꓢꓲ ꓠꓲ ꓦ ꓠꓲꓹ ꓡꓶꓽ ꓗꓪ ꓐꓰ ꓪꓴ-ꓢ ꓔꓯ ꓪꓴꓸ ꓓꓴ ꓕꓱ ꓗꓳꓸ ꓠꓽ ꓔ ꓡꓳ꓿ ꓖꓳ ꓟ ꓑꓶꓸ ꓓꓴ ꓟꓲ ꓟꓲ ꓠꓬꓲꓽ ꓘꓶꓽ ꓢ ꓘꓶꓽ ꓤ ꓢꓳ ꓙ ꓡꓯꓽ ꓘꓳ ꓠꓲꓹ ꓫꓵˍ ꓡꓳ꓿ ꓣꓳ ꓙꓲ-ꓢꓴ ꓢꓲ ꓤ ꓐꓴ ꓠꓯꓸꓼ ꓗꓪ ꓦ ꓗꓪ ꓔꓳꓹ ꓡꓯꓽ ꓘꓳˍ ꓟ ꓬꓲ ꓫꓱꓹ ꓟꓽ ꓙꓳˍ ꓟ ꓠꓽ ꓠꓲ ꓓ-ꓪꓴ ꓕꓲ ꓘꓶꓽ ꓗꓪ ꓢꓯꓼ ꓖꓶ ꓡꓯꓽ ꓘꓳ ꓠꓲꓹ ꓫꓵˍ ꓟ ꓠꓬ ꓧꓶꓸ ꓕꓯ ꓗꓷ ꓡꓰˍ ꓟ ꓟꓽ ꓙꓲ ꓟꓽ ꓜꓳꓽˍ ꓟ ꓔꓯ ꓚꓵ ꓔ ꓟ ꓬꓲ ꓫꓱꓹ ꓐꓯˍ ꓟ ꓕꓱ ꓡꓱ ꓓ-ꓪꓴ ꓕꓲ ꓘꓶꓽ ꓗꓪ ꓐꓰ ꓕꓱ ꓡꓱ ꓢꓯꓼ ꓖꓶ ꓡꓯꓽ ꓘꓳ ꓠꓲꓹ ꓫꓵˍ ꓡꓳ꓿ ꓬꓲ-ꓢ-ꓬ ꓕꓳ ꓶ 43 ꓕꓱ 18 ꓝꓲꓸ ꓗꓪ ꓙꓳˍ ꓟ ꓪꓴ-ꓢ ꓐꓯ ꓘꓶ ꓵ ꓠꓲꓹ ꓫꓵˍ ꓡꓳ꓿ ꓬꓲ-ꓢ-ꓬ ꓕꓳ ꓶ 43 ꓕꓱ 18 ꓝꓲꓸ ꓟꓳ ꓢꓴ ꓕꓲ ꓣꓳ ꓠꓲꓹ ꓞꓲ ꓵ ꓖꓶ ꓓꓴ ꓬꓰ ꓡꓯ ꓫꓸ ꓟꓳ ꓠꓲꓹ꓿ ꓬꓲ-ꓢ-ꓬ ꓕꓳ ꓶ 43 ꓕꓱ 18 ꓝꓲꓸ ꓗꓪ ꓥ ꓪ꓿ 18 ꓝꓲꓸ ꓥꓳ꓿ ꓬꓲ ꓪꓽ ꓪꓴ-ꓢ ꓡꓰ ꓧꓶꓸ ꓕꓯ ꓗꓷ ꓡꓰˍ ꓟ ꓔꓯ ꓕꓽ ꓙꓵꓻ ꓓ꓾ ꓥ ꓠꓬꓲ ꓕꓲ ꓡ ꓗꓷ ꓡꓳ ꓫꓵꓽ ꓔꓯ ꓟꓲ ꓕꓽ ꓙꓵꓻ ꓬ꓿ ꓫꓸ ꓟꓳ ꓪ ꓟꓶ ꓥ꓿ ꓓ-ꓪꓴ ꓕꓲ ꓘꓶꓽ ꓬꓲ ꓫꓱꓹ ꓠꓽ ꓠꓲ ꓧꓶꓸ ꓕꓯ ꓗꓷ ꓗꓳ ꓗꓷˍ ꓟ ꓟꓽ ꓙꓲ ꓟꓽ ꓜꓳꓽˍ ꓟ ꓔꓯ ꓚꓵ ꓔ ꓟ ꓬꓲ ꓫꓱꓹ ꓕꓱ ꓡꓱ ꓐꓯˍ꓿ ꓮ ꓡꓲ ꓣꓳ ꓙꓲ-ꓢꓴ ꓢꓲ ꓤ ꓐꓴ ꓠꓯꓸꓼ ꓗꓪ ꓡꓳꓸ ꓠꓬ ꓕꓯ ꓟꓽ ꓙꓲˍ ꓟ ꓬꓲ ꓫꓱꓹ ꓮ ꓘꓶ ꓙꓳ ꓖꓳ ꓡꓱ ꓥ ꓟꓲ ꓔꓴ ꓗꓪ ꓟꓲ ꓠꓬꓲꓽ ꓘꓶꓽ ꓢ ꓘꓶꓽ ꓤ ꓢꓯꓼ ꓖꓶ ꓡꓯꓽ ꓘꓳ ꓠꓲꓹ ꓫꓵˍ꓿ ꓓ-ꓪꓴ ꓕꓲ ꓘꓶꓽ ꓠꓽ ꓠꓲ ꓗꓳ ꓗꓷˍ ꓟ ꓕꓱ ꓟ ꓔꓯ ꓟꓽ ꓙꓲ ꓟꓽ ꓜꓳꓽˍ ꓟ ꓔꓯ ꓚꓵ ꓔ ꓟ ꓕꓱ ꓟ ꓗꓷ ꓙꓳ꓿ ꓮ ꓡꓲ ꓔꓴ ꓗꓪ ꓪꓴ-ꓢ ꓐꓯ ꓘꓶ ꓗꓪ ꓡꓰ ꓐꓯ ꓕꓽ ꓬꓲ ꓧꓳꓽ ꓧꓪꓽ ꓪꓴ-ꓢ ꓡꓰ ꓧꓶꓸ ꓕꓯ ꓗꓷ ꓡꓰˍ ꓟ ꓔꓯ ꓕꓽ ꓚꓵ ꓔ꓿ ꓧꓶꓸ ꓕꓯ ꓗꓷ ꓗꓷˍ ꓟ ꓔꓯ ꓕꓽ ꓚꓵ ꓔ ꓐꓯˍ꓿ ꓮꓸ ꓟ ꓠꓬ ꓫꓵꓽ ꓟꓽ ꓙꓲ ꓟꓽ ꓜꓳꓽˍ ꓟ ꓣꓳ ꓔꓯ ꓢꓴ ꓡꓰ ꓬꓲ ꓛꓬ ꓡ ꓟ꓾ ꓢꓴ ꓡꓰ ꓟꓽ ꓙꓲ ꓟꓽ ꓜꓳꓽ ꓐꓰ ꓣꓳ ꓔꓯ ꓐꓯ ꓡ ꓟ ꓕꓽ ꓚꓵ ꓔ ꓕꓱ ꓡꓱ ꓐꓯˍ꓿ ꓕꓲ ꓗꓹ ꓕꓲ ꓧꓪꓹ ꓠꓬ ꓣꓳ ꓙꓲ-ꓢꓴ ꓢꓲ ꓤ ꓐꓴ ꓐꓯˍ ꓟ ꓠꓬ ꓪꓴ-ꓢ ꓐꓯ ꓘꓶ ꓮꓽ ꓘꓶꓸ ꓙꓵꓽˍ ꓟ ꓟꓲ ꓟꓲ ꓔꓯ ꓗꓪ ꓣꓳ ꓐꓳ ꓠꓬꓲ ꓗꓪ ꓟꓶ ꓥ ꓡꓳꓸ ꓠꓬꓲ ꓕꓯ ꓥꓪ ꓠꓴꓽ ꓥ ꓟꓲ ꓮꓳ-ꓡꓯꓸ ꓗꓪ ꓐꓰ ꓠ ꓠꓹ ꓔꓬ ꓟ ꓥꓳ꓿ ꓮꓽ ꓘꓶꓸ ꓢꓯꓼ ꓪꓽ ꓪ ꓟꓸ ꓒ ꓓꓽ ꓪꓴꓽ ꓗꓪ ꓐꓰ ꓮꓽ ꓙꓵ ꓢꓴ ꓚ ꓟ ꓑꓶꓸ ꓓꓴ ꓪꓴꓸ ꓡꓰ ꓥ ꓟꓲ ꓬꓰ ꓚꓵ ꓟ ꓠ ꓠꓬꓲ ꓓꓴ ꓕꓲ ꓘꓶꓽ ꓠꓽ ꓠꓲ ꓚ ꓗꓷ ꓟ ꓪꓴ-ꓢ ꓐꓯ ꓘꓶ ꓣꓳ ꓠꓲꓹ ꓟ ꓠꓯꓸꓼ ꓗꓪ ꓚꓵ ꓔ ꓥ ꓢꓶ꓿ ꓮꓽ ꓟꓲ ꓕꓲ ꓠꓽ ꓗꓪ ꓮꓸ ꓫꓵ ꓚ ꓗꓷ ꓥ ꓢꓶ꓾ ꓠꓽ ꓢ ꓠꓬꓲ ꓗꓪ ꓮꓸ ꓫꓵ ꓚ ꓗꓷ ꓥ ꓢꓶ꓾ ꓟꓶ ꓥ ꓠꓽ ꓛꓳꓼ ꓠꓬꓲ ꓗꓪ ꓮꓸ ꓫꓵ ꓚ ꓗꓷ ꓥ ꓢꓶ꓾ ꓮ ꓡ ꓑ ꓙꓽˍ ꓟ ꓕꓲ ꓟ ꓠꓬꓲ ꓟꓲ ꓦꓲ ꓙꓱ ꓬꓰ ꓪ ꓡꓰ ꓗꓷ ꓔꓬ ꓡꓰ ꓟꓽ ꓢꓶ꓿ ꓪꓴꓸ ꓡꓰ ꓥ ꓟꓲ ꓣꓳ ꓜꓶꓻ ꓠꓯꓸꓼ ꓗꓪ ꓕꓲ ꓗ ꓕꓲ ꓧꓪ ꓠꓬ ꓡꓰ ꓗꓷ ꓡꓰ ꓕꓽ ꓟꓽ ꓙꓵ ꓟꓽ ꓜꓳꓽˍ ꓟ ꓣꓳ ꓔꓯ ꓢꓴ ꓡꓰ ꓐꓯ ꓡ ꓟ ꓢꓴ ꓡꓰ ꓠꓬꓲꓸ ꓝꓲˍ ꓟ ꓕꓲ ꓟ ꓔꓯ ꓠꓬ ꓬꓲ ꓦꓬꓼ ꓬꓲ ꓠꓬꓲ ꓬꓲ ꓙꓵꓹ ꓮꓽ ꓙꓵ ꓡꓰ ꓣꓳ ꓚꓵ ꓟꓶ ꓓꓽ ꓟꓶ ꓥ꓿ ꓠꓴ ꓠꓽ ꓠꓲ ꓥ ꓔꓯ ꓕꓲ ꓡꓰ ꓕꓱ ꓡꓳ ꓫꓵꓽ ꓥ ꓪ꓿ ꓠꓴ ꓠꓽ ꓠꓲ ꓖꓳ ꓕꓲ ꓦꓬꓼ ꓠꓬꓲ ꓗꓪ ꓥ ꓔꓯ ꓕꓲ ꓡꓰ ꓬꓰ ꓡꓳ ꓫꓵꓽ ꓥ ꓪ꓿ ꓐꓱ ꓟ ꓠꓲꓹ ꓫꓵ ꓠꓽ ꓠꓴ ꓥ ꓐꓱ ꓟ ꓦꓴ ꓣꓱ ꓫꓵꓽ ꓥ ꓪ꓿ ꓟꓶ ꓥ꓿ ꓣꓳ ꓕꓲ ꓣꓳ ꓡꓰ ꓕꓲ ꓣꓳ ꓣꓳ ꓗꓳꓸ ꓗꓷ ꓟ ꓗꓪ ꓔꓳꓹ ꓜꓳꓽ ꓗꓷ ꓟ ꓫꓵꓽ ꓪꓴ ꓠꓽ ꓟꓽ ꓫꓱꓹ ꓡꓯꓽ ꓘꓪ꓿ ꓖꓳ ꓡꓱ ꓥ ꓟꓲ ꓪꓴ-ꓢ ꓡꓰ ꓐꓯˍ ꓟ ꓕꓱ ꓟ ꓠꓽ ꓠꓲ ꓧꓶꓸ ꓕꓯ ꓗꓷ ꓡꓰˍ ꓟ ꓔꓯ ꓕꓽ ꓛꓲ ꓔ꓾ ꓮꓽ ꓠꓱ ꓒꓬꓱꓼ ꓡ ꓗꓳ ꓡꓳ ꓫꓵꓽ ꓔꓯˍ ꓟꓲ ꓕꓽ ꓓꓴ ꓙꓽ ꓕꓱ ꓡꓱ ꓐꓯˍ꓿ ꓬꓲ ꓧꓪꓽ ꓪꓴ-ꓢ ꓗꓪ ꓐꓰ ꓬꓲ ꓫꓵꓼ ꓣꓳ ꓐꓱ ꓶ ꓙꓽ ꓖꓶˍ ꓥꓳ ꓙꓳ꓿ ꓦ-ꓡꓱ-ꓡꓴ-ꓬ꓿ ꓖꓳ ꓟ ꓑꓳꓸ ꓓꓴ ꓟꓲ ꓟꓲ ꓥꓪ ꓜꓶꓻ ꓗꓪ ꓥ ꓟꓲ ꓢ ꓢꓲ ꓦꓰꓼ ꓓꓴ ꓙꓳ꓿ ꓳ ꓟ ꓠꓬ ꓮꓸ ꓫꓵ ꓥ ꓪ ꓐꓯ ꓕꓽ ꓟ-ꓡꓯ-ꓫꓬ ꓗꓪ ꓙꓰ ꓕꓽ ꓥꓪ ꓮ ꓡ ꓟ-ꓡꓯ-ꓫꓬ ꓗꓪ ꓙꓰ ꓢꓴ ꓖꓶ ꓮ ꓟꓶ ꓙꓰ ꓠꓲꓹ ꓫꓵ ꓙꓰ ꓠꓹ ꓟ ꓐꓱ ꓶ ꓙꓽ ꓖꓶ ꓔꓬ ꓢꓴ ꓡꓲ ꓔꓬ ꓥ ꓟꓽ ꓢꓷ꓿ ꓮ ꓡꓲ ꓠꓬ ꓟ-ꓡꓯ-ꓫꓬ ꓗꓪ ꓙꓰ ꓕꓽ ꓟ-ꓡꓯ-ꓫꓬ ꓗꓪ ꓛꓲ ꓕꓽ ꓠꓽ ꓠꓲ ꓟꓯꓼ ꓒ ꓟ ꓠꓲꓹ ꓣꓴ ꓪꓯꓼ ꓡ ꓪ ꓟꓽ ꓥ꓿ ꓕꓲ ꓐꓱ ꓠꓽ ꓠꓲ ꓟꓯꓼ ꓣꓴ ꓡ ꓟ ꓑꓶꓸ ꓓꓴ ꓟꓯꓼ ꓣꓴ ꓐꓯ ꓟ ꓑꓶꓸ ꓓꓴ ꓖꓰ ꓟꓽ ꓑꓶꓸ ꓢꓴ ꓖꓶ ꓔꓬ ꓡꓰ ꓟꓽ ꓢꓷ ꓟꓽ ꓥ꓿ ꓙꓲ ꓙꓲ ꓠꓽ ꓠꓹ ꓓꓴ ꓬꓰ ꓡꓯ꓿ ꓮ ꓡꓲ ꓬꓲ ꓖꓳ ꓗꓪ ꓛꓲ ꓕꓽ ꓠꓲ ꓟꓯꓼ ꓟ ꓣꓴ ꓕꓽ ꓐꓱ ꓓꓴꓽ ꓗꓪ ꓛꓲ ꓪ꓿ ꓐꓱ ꓓꓴꓽ ꓗꓪ ꓛꓲ ꓕꓽ ꓠꓽ ꓠꓲ ꓖꓳ ꓗꓪ ꓠꓬ ꓟꓯꓼ ꓥꓪ ꓡꓴꓽ ꓬꓰ ꓟ ꓐꓱ ꓕꓱ ꓟ ꓠꓽ ꓠꓲ ꓮꓽ ꓘꓶꓸ ꓬꓲꓼ ꓫꓸ ꓓꓳ ꓫꓵꓽ ꓐꓱ ꓕꓲ ꓐꓱ ꓥ ꓐꓷ꓿ ꓮ ꓟ ꓠꓬ ꓘꓪ-ꓡ-ꓡꓴ ꓗꓪ ꓐꓰ ꓮ ꓠꓬꓲ ꓖꓳ ꓗꓪ ꓠꓬ ꓡꓲ ꓬꓰ ꓥ ꓕꓽ ꓥꓪ ꓐꓰ ꓕꓲ ꓛꓳꓺ ꓣꓴ ꓢꓴ ꓠꓽ ꓠꓲ ꓮꓽ ꓟꓬꓹ ꓔꓬ ꓖꓳ ꓡꓱ ꓥ ꓟꓲ ꓥꓪ ꓐꓰ ꓒ ꓕꓲ ꓗꓪ ꓕꓽ ꓡꓰ ꓔꓬ ꓟ ꓢꓴ ꓠꓽ ꓠꓲ ꓢꓪ-ꓓꓲ-ꓘ ꓕꓯ ꓒ ꓕꓲ ꓣꓳ ꓔꓲ ꓐꓽ ꓐꓷ ꓟꓽ ꓥ꓿ ꓕꓳ ꓕꓳ ꓫꓵꓽ ꓕꓲ ꓣꓳ ꓮ ꓕꓽ ꓠꓽ ꓠꓲ ꓢꓲ ꓚꓳ ꓬꓰ ꓐꓯ ꓟ ꓬꓲ ꓪꓴꓸ ꓕꓯ ꓓꓴ ꓕꓽ ꓕꓯ ꓕꓼ ꓟ ꓕꓱ ꓡꓱ ꓠꓬꓹ ꓓꓴ ꓟ ꓬꓲ ꓦ ꓧꓪ ꓬꓲ ꓢꓴ ꓡ ꓐꓷ꓿ ꓮ ꓕꓽ ꓠꓲ ꓓꓳꓽ ꓢꓴ ꓟ ꓔꓯ ꓠꓲ ꓓꓶꓽ ꓟꓽ ꓥ꓾ ꓬꓲ ꓟꓽ ꓘꓴ ꓢꓴ ꓟ ꓔꓯ ꓬꓲ ꓟꓶꓽ ꓗꓪ ꓢ ꓣꓱ ꓕꓲ ꓡꓰ ꓓꓳꓽ ꓐꓯ ꓠꓽ ꓠꓲ ꓟꓽ ꓓꓶꓽ ꓡꓳ ꓫꓬꓼ ꓐꓷ꓿ ꓮ ꓡꓲ ꓠꓬꓲ ꓣꓳ ꓕꓯ ꓬꓲ ꓤ ꓠꓬꓲ ꓤ ꓕꓲ ꓕꓲ ꓣꓳ ꓟ ꓠꓲ ꓬꓲ ꓟꓽ ꓘꓴ ꓟ ꓑꓶꓸ ꓓꓴ ꓬꓲ ꓠꓽ ꓔꓯ ꓘꓳꓹ ꓫꓵꓽ ꓕꓲ ꓣꓳ ꓐꓷ ꓢꓲ ꓠꓲ ꓟꓶ ꓟꓶ ꓓꓶꓽ ꓪ ꓡꓰ ꓪ ꓟꓽ ꓥ꓿ ꓮ ꓕꓽ ꓠꓲ ꓪꓴꓸ ꓡꓰ ꓓꓶꓽ ꓢꓲ ꓠꓲ ꓖꓪ ꓐꓱ ꓓꓴꓽ ꓡꓴꓽ ꓩꓴ ꓡ ꓐꓱ ꓓꓴꓽ ꓗꓷ ꓙꓲ ꓙꓲ ꓤ ꓟꓽ ꓚ ꓡ ꓟꓽ ꓥ꓾ ꓕꓲ ꓠꓯꓼ ꓕꓲ ꓠꓯꓼ ꓔꓯ ꓢꓰꓽ ꓠꓽ ꓔ ꓝꓮꓲ ꓠꓽ ꓔ ꓬꓲ ꓪꓽ ꓐꓰ ꓞꓳ ꓣꓴ ꓪꓴꓻ ꓡꓳ ꓫꓵꓽ꓿ ꓮꓽ ꓘꓶꓸ ꓬꓲꓼ ꓫꓸ ꓟ ꓖꓳ ꓗꓪ ꓓꓶꓽ ꓠꓲ ꓔꓲꓸ ꓠꓲ ꓕꓱ ꓡꓱ ꓙꓳ꓿ ꓳ ꓡꓱ ꓥ ꓟꓲ ꓥꓪ ꓮꓸ ꓫꓵ ꓐꓯ ꓠꓲꓹ ꓫꓵˍ ꓥ ꓐꓯ ꓕꓽ ꓕꓱ ꓡꓱ ꓫꓵꓽ ꓦꓬꓼ ꓠꓬꓲ ꓗꓳꓸ ꓟ ꓠꓯꓸ ꓘꓴꓽ ꓗꓪ ꓪꓴ-ꓢ ꓔꓯ ꓥꓪ ꓟꓽ ꓟꓲ ꓡꓰ꓿ ꓮꓸ ꓫꓵ ꓑꓶꓸ ꓓꓴ ꓪꓴ-ꓢ ꓠꓬ ꓟꓽ ꓙꓳˍ ꓟ ꓗꓪ ꓙꓳ ꓡ ꓝꓲ ꓢꓲ ꓙꓳˍ ꓟ ꓥ ꓟꓲ ꓟꓬꓽ ꓡ ꓐꓶ ꓡ ꓝꓲ ꓐ ꓡ ꓟ ꓪꓴ-ꓢ ꓥ ꓟ ꓑꓶꓸ ꓓꓴ꓿ ꓮ ꓟ ꓑꓶꓸ ꓓꓴ ꓥꓪ ꓚꓲ ꓛꓬ ꓥ ꓟꓲ ꓪꓴ-ꓢ ꓠꓴ ꓠꓲꓹ ꓡꓶꓽ ꓮ ꓡꓲ ꓙꓳˍ ꓥ ꓢꓶ ꓕꓱ ꓕꓲ ꓔꓶꓸ ꓗꓪ ꓐꓰ ꓥꓪ ꓔꓯ ꓠꓽ ꓠꓲ ꓠꓴ ꓗꓪ ꓐꓰ ꓚꓱꓹ ꓙ ꓖꓶ ꓡꓰ ꓟ ꓜꓽ ꓚꓵ ꓚꓵ ꓢꓲ ꓪꓽ ꓘꓴ ꓪꓽ ꓘꓴ ꓔꓯ ꓖꓳ ꓗꓪ ꓠꓬ ꓘꓵꓽ-ꓢꓲ-ꓟꓷ ꓦꓬꓼ ꓠꓬꓲ ꓛꓲ ꓔꓯ ꓬꓴ-ꓮꓠ ꓗꓪ ꓐꓰ ꓣꓴ ꓔꓯꓹ ꓡ ꓟ ꓬꓴ-ꓮꓠ ꓗꓪ ꓐꓰ ꓧꓳꓽ ꓕꓲ ꓒꓳꓹ ꓧꓳꓽ ꓓꓳ ꓡ ꓟ ꓐꓯˍ ꓟ ꓬꓲ ꓓꓳꓽ ꓑ ꓙꓽ ꓪ꓿ ꓮ ꓕꓯ ꓠꓲ ꓥꓪ ꓥ ꓟꓬ ꓘꓶꓸ ꓗꓹ ꓛꓲ ꓢꓲ ꓪꓴ-ꓢ ꓥꓪ ꓠꓽ ꓠꓲ ꓟꓶ ꓫꓵ ꓫꓵ ꓠꓲ ꓔꓬ ꓟꓽ ꓓ ꓟ ꓔꓲ ꓗꓪ ꓟꓶ ꓫꓵ ꓫꓵ ꓡꓲ ꓔꓬ ꓥꓳ ꓐꓯ ꓠꓬ ꓥ ꓠꓲ ꓟꓯꓻ ꓡ ꓥ ꓟꓽ ꓟꓯꓻ ꓠꓬ ꓥ ꓠꓲ ꓫꓵ ꓡ ꓥꓳ꓿ ꓮ ꓠꓲ ꓪꓴ-ꓢ ꓔꓯ ꓪꓽ ꓗꓴ ꓕꓽ ꓪꓴ-ꓢ ꓗꓪ ꓐꓰ ꓠꓲꓹ ꓟ ꓡꓱꓻˍ ꓟ ꓕꓱ ꓟ ꓠꓲꓹ ꓟ ꓖꓶ ꓡ꓿ ꓮ ꓟ ꓠꓬ ꓫꓵꓽ ꓓꓯ ꓓꓳ ꓡ ꓥꓳ ꓓꓳ ꓬꓰˍ ꓥꓳ ꓐꓯˍ ꓟ ꓕꓱ ꓡꓱ ꓐꓯˍ꓿ ꓮ ꓠꓲ ꓖꓳ ꓗꓪ ꓔꓬ ꓟ ꓬꓲꓼ ꓤ ꓠꓬꓲ ꓤ ꓐꓴ ꓡꓳꓽ ꓟꓲꓽ ꓐꓴ ꓠꓯꓸ ꓐꓯ ꓔꓬ ꓟ ꓬꓲꓼ ꓤ ꓠꓬꓲ ꓤ ꓐꓴ ꓔꓯ ꓥꓪ ꓛꓱꓼ ꓡꓰ ꓕꓱ ꓡꓰ ꓧꓪꓹ ꓕꓯ ꓖꓳ ꓕꓲ ꓤꓶꓻ ꓡꓰ ꓐꓯˍ ꓥ ꓕꓯ ꓠꓲ ꓥꓪ ꓔꓯ ꓠꓽ ꓠꓲ ꓗꓷ ꓛꓲ ꓐꓱ ꓫꓵ ꓠꓴ ꓠꓽ ꓠꓲ ꓣꓳ ꓚꓵ ꓚꓵ ꓔꓲ ꓕꓲ ꓧꓪꓹ ꓓꓳ ꓐꓯ ꓡꓯ ꓥꓪ ꓜꓲ ꓔꓯ ꓡꓲ ꓐꓲ ꓟ ꓓꓶ ꓐꓲ ꓢꓲ ꓛꓬ ꓐꓲ ꓡꓯ ꓐꓯ꓿ ꓮꓸ ꓫꓵ ꓑꓶꓸ ꓓꓴ ꓥꓪ ꓠꓴꓽ ꓜꓴ ꓔꓯ ꓗꓪ UN ꓲ-ꓓ-ꓪꓵ ꓧꓪ ꓡꓰ ꓢꓲ ꓠꓲ ꓥꓪ ꓠꓴꓽ ꓠꓽ ꓠꓲ ꓠꓬꓲꓽ ꓘꓳꓼ ꓢ ꓘꓳꓼ ꓡꓳꓸ ꓔꓬ ꓢꓴ ꓙꓳ ꓙꓳ ꓥ ꓪ꓿ ꓠꓴ ꓠꓽ ꓠꓲ ꓮꓽ ꓟꓲ ꓕꓲ ꓦꓬꓼ ꓢꓲ ꓠꓲ ꓠꓴ ꓠꓽ ꓠꓲ ꓲ-ꓓ-ꓪꓵ ꓪꓽ ꓔ ꓟ ꓕꓱ ꓟ ꓠꓽ ꓮ ꓡꓲ ꓢꓲ ꓠꓲ ꓠꓴ ꓠꓽ ꓠꓲ ꓓꓳ ꓙꓰ ꓟꓽ ꓐ ꓡ ꓕꓲ ꓐꓯ꓿ ꓮꓳ ꓠꓬꓲ ꓚꓵ ꓚꓵ ꓔꓲ ꓘꓵꓽ-ꓢꓲ-ꓟꓷ ꓦꓬꓼ ꓠꓬꓲ ꓗꓪ ꓠꓽ ꓠꓲ ꓖꓳ ꓕꓲ ꓜꓴ ꓡ ꓢꓲ ꓠꓲ ꓥꓪ ꓠꓴꓽ ꓔꓯ ꓘꓴ ꓡ ꓕꓽ ꓠꓽ ꓠꓲ ꓥꓪ ꓟꓲ ꓥ ꓟꓲ ꓖꓳ ꓗꓪ ꓐ ꓡꓰ ꓪ꓿ ꓔꓴ ꓙ ꓟꓶ ꓓꓴ ꓥꓳ꓿ ꓮꓳ ꓠꓬꓲ ꓖꓳ ꓗꓪ ꓐ ꓡꓰ ꓕꓽ ꓠꓽ ꓠꓲ ꓖꓳ ꓗꓪ ꓡꓳꓽ ꓟꓲꓽ ꓒ ꓟꓽ ꓦ ꓡꓱ ꓢꓴ ꓡꓰ ꓐꓯ ꓥ ꓕꓽ ꓮ ꓡ ꓠꓴ ꓡꓰꓳ ꓠꓴ ꓦ ꓡꓱ ꓔꓬ ꓟ ꓪꓴ-ꓢ ꓠꓽ ꓠꓲ ꓚꓵ ꓚꓵ ꓔꓲ ꓢꓯꓸ ꓔꓬ ꓫꓬꓼ ꓐꓷ꓿ ꓥꓪ ꓠꓴꓽ ꓜꓴ ꓔꓲ ꓟꓬ ꓘꓳꓼ ꓡꓳꓸ ꓓꓴ ꓟ ꓡꓰ ꓥꓪ ꓠꓴꓽ ꓜꓴ ꓔꓯ ꓟꓽ ꓣꓳ ꓡ ꓟ ꓠꓽ ꓠꓲ ꓠꓴ ꓠꓽ ꓠꓲ ꓕꓲ ꓘꓶꓻ ꓛꓲ ꓪꓽ ꓘꓴ ꓢꓲ ꓠꓲ ꓠꓬꓲꓽ ꓦ ꓦ ꓐ ꓠꓬꓲꓽ ꓟ ꓛꓲ ꓔꓬ ꓟ ꓠꓽ ꓠꓲ ꓠꓴ ꓡꓰ ꓓꓳ ꓡꓳ ꓕꓲ ꓟ ꓠꓽ ꓠꓲ ꓠꓴ ꓪꓴ-ꓢ ꓔꓲ ꓟꓽ ꓬꓲꓼ ꓙ ꓠꓬ ꓮ ꓡꓲ ꓥ ꓟꓲ ꓓꓳ ꓟ ꓐ ꓡ꓿ ꓮ ꓡꓲ ꓠꓬꓲ ꓟꓲ ꓟꓲ ꓔꓲ ꓗꓪ ꓓꓴꓽ ꓙꓽ ꓠꓬꓲ ꓕꓯ ꓥꓪ ꓝꓲ ꓗꓪ ꓥ ꓟꓲ ꓮ ꓑꓶ ꓕꓲ ꓕꓲ ꓜꓴ ꓟ ꓕꓲ ꓘꓶꓻ ꓛꓲ ꓡꓲ ꓫꓸ ꓟꓴ ꓓꓴ ꓟ ꓐꓯ ꓓꓴ ꓟ ꓠꓲꓹ ꓟ ꓠꓻ ꓓꓴ ꓠꓽ ꓠꓲ ꓮꓽ ꓘꓶꓸ ꓙꓳˍ ꓥ꓿ ꓖꓳ ꓡꓱ ꓥ ꓟꓲ ꓣꓳ ꓜꓶꓻ ꓠꓯꓸꓼ ꓗꓪ ꓪꓴ-ꓢ ꓡꓰ ꓖꓶ ꓡ ꓟ ꓕꓲ ꓟ ꓠꓯꓸꓼ ꓗꓪ ꓕꓲ ꓖ ꓕꓲ ꓗꓪ ꓠꓬꓲ ꓫꓵꓽ ꓪꓴ ꓐꓯ ꓟ ꓕꓲ ꓟ ꓔꓳꓹ ꓜꓳꓽ ꓝꓲˍ ꓐꓷ꓿ ꓫꓵꓽ ꓪꓴ ꓔꓳꓹ ꓜꓳꓽ ꓝꓲˍ ꓟ ꓑꓶꓸ ꓓꓴ ꓠꓴ ꓠꓯꓸꓼ ꓗꓪ ꓙꓵꓻ ꓠꓲꓹ ꓐꓯˍ ꓟ ꓪ ꓝꓲ ꓪꓴꓽ ꓡ ꓓꓴ ꓪꓴ-ꓢ ꓡꓰ ꓕꓲ ꓙꓳ ꓝꓲˍ ꓐꓷ꓿ ꓮ ꓟꓶ ꓔꓯ ꓗꓪ ꓬꓲ-ꓢꓷ-ꓡꓰ ꓡ ꓞꓳ ꓐꓴ ꓔꓯ ꓥ ꓟꓲ ꓬꓲ-ꓢꓷ-ꓡꓰ ꓕꓳ ꓶ ꓢꓴ ꓣꓱꓽ ꓗꓷ ꓟ ꓗꓪ ꓥ ꓟꓲ ꓬꓲ ꓪꓽ ꓠꓽ ꓠꓲ 400 ꓘꓳꓼ ꓖꓳ ꓗꓪ ꓚꓳ ꓑꓸ ꓬꓰ ꓐꓷˍ ꓟ 430 ꓘꓳꓼ꓿ ꓖꓳ ꓡꓱ ꓟ ꓑꓶꓸ ꓓꓴ ꓪꓴ-ꓢ ꓡꓰ ꓐꓯˍ ꓟ ꓡꓲ ꓛꓲ ꓗꓪ ꓙꓰˍ ꓕꓯ ꓠꓴ ꓪꓽ ꓠꓽ ꓠꓲ ꓗꓳꓸ ꓗꓷˍ ꓟ ꓗꓳꓸ ꓗꓷˍ ꓟ ꓮ ꓡꓲ ꓗꓷ ꓡꓰˍ ꓟ ꓔꓯ ꓕꓽ ꓚꓵ ꓔ ꓟ꓿ ꓮ ꓟꓶ ꓟ ꓮꓽ ꓠꓱ ꓗꓪ ꓡꓰ ꓒꓬꓱꓼ ꓗꓷ ꓟ ꓔꓯ ꓟꓲ ꓕꓽ ꓓꓴꓽ ꓙꓽ ꓟ ꓙꓳ꓿ ꓬꓲ-ꓢ-ꓬ ꓕꓳ 43 ꓕꓱ 15 ꓝꓲ ꓗꓪ ꓝꓸ ꓢꓲ ꓵ ꓠꓬ ꓕꓯ ꓬꓲ ꓥꓪ ꓠꓬ ꓬꓲ ꓧꓪ ꓠꓴ ꓪꓽ ꓢꓲꓽ ꓫꓬ ꓢꓴ ꓬꓲ-ꓢꓷ-ꓡꓰ ꓐꓴ ꓔꓯ ꓚꓰꓼ ꓢꓴ ꓠꓴ ꓪꓽ ꓪ ꓔꓲ ꓥꓳ ꓐꓯˍ ꓡꓳ꓿ ꓝꓮꓲ ꓬꓲ ꓧꓪ ꓡꓰ ꓬꓲ ꓡꓱ ꓐꓱ ꓓꓽ ꓟ ꓗꓪ ꓙ ꓖꓴ ꓫꓬꓹ ꓢꓴ ꓪꓽ ꓠꓬꓲˍ ꓟ ꓬꓲ ꓙꓬ ꓓꓽ ꓟ ꓗꓪ ꓬꓲ ꓚꓱꓹ ꓫꓬꓹ ꓢꓴ ꓠꓬꓲ ꓬꓲ ꓧꓪ ꓥꓳ꓿ ꓥꓪ ꓡꓰ ꓢꓯꓼ ꓙꓳ ꓪꓽ ꓠꓬꓲˍ ꓟ ꓬꓲ ꓙꓵꓽ ꓟꓯꓼ ꓖꓽ ꓡꓰ ꓐꓰ ꓮꓸ ꓟꓴꓽ ꓟꓯꓼ ꓜꓴ ꓐꓰ ꓓꓻ ꓒ ꓐꓴ ꓔꓯ ꓟꓬ ꓡꓴ ꓚ ꓞꓷꓹ ꓗꓷ ꓟ ꓡꓰ ꓐꓰ ꓞꓷꓹ ꓗꓷ ꓢꓲ ꓮ ꓕꓯꓽ ꓟꓲ ꓔꓴ ꓡ ꓟꓽ ꓘꓴ ꓓꓳꓽ ꓡꓰ ꓝꓲˍ ꓡꓳ꓿ 19 ꓝꓲ ꓗꓪ ꓥꓪ ꓡꓰ ꓬꓲ ꓫꓵꓼ ꓕꓲ ꓫꓵꓽ ꓬꓯꓼ ꓐꓰ ꓬꓰ ꓔꓬ ꓟ ꓡꓳꓸ ꓔ ꓥꓪ ꓠꓬ ꓡꓲ ꓛꓲ ꓗꓪ ꓙ ꓖꓴ ꓕꓲ ꓚꓱꓹ ꓓꓳ ꓡ ꓝꓲˍ ꓥꓳ꓿ ꓟꓴꓽ ꓛꓱꓹ ꓗꓪ ꓬꓲꓼ ꓟ ꓙꓳ ꓡ ꓝꓲˍ ꓥꓳ ꓕꓱ ꓡꓱ ꓐꓯˍ ꓐꓳ꓿ ꓖꓳ ꓟ ꓑꓳꓸ ꓓꓴ ꓪꓴ-ꓢ ꓡꓰ ꓟꓲ ꓟꓲ ꓣꓳ ꓔꓯ ꓗꓯꓸ ꓠꓯꓸ ꓢꓲ ꓗꓪ ꓞꓳꓹ ꓞꓹ ꓟ ꓗꓯꓸ ꓠꓯꓸ ꓢꓲ ꓗꓪ ꓗꓷ ꓔꓬ ꓟ ꓫꓵꓽ ꓪꓴ ꓕꓱ ꓟ ꓔꓯ ꓣꓳ ꓔꓲ ꓞꓳꓹ ꓔꓬ ꓥꓳ ꓐꓯ ꓠꓽ ꓠꓲ ꓟꓶꓸ ꓕꓯꓽ ꓢꓲ ꓗꓪ ꓪꓴ-ꓢ ꓡꓰ ꓙꓽ ꓖꓶˍ ꓟ ꓬꓲ ꓫꓵꓼ ꓕꓱ ꓟ ꓔꓯ ꓣꓳ ꓟꓴ ꓟꓽ ꓐ ꓡ꓿ ꓣꓳ ꓙꓲ ꓥ ꓟꓲ ꓙꓲ ꓟꓽ ꓐ ꓡ꓿ ꓪꓽ ꓘꓴ ꓥ ꓟꓲ ꓣꓳ ꓔꓯ ꓗꓪ ꓞꓳꓹ ꓞꓹ ꓟ ꓑꓳꓸ ꓓꓴ ꓖꓽ ꓖꓶˍ ꓟ ꓟꓽ ꓙꓳˍ ꓟ ꓑꓳꓸ ꓓꓴ ꓣꓳ ꓠꓯꓸꓼ ꓗꓪ ꓡꓳꓸ ꓛꓲ ꓐꓯˍ ꓟ ꓡꓲ ꓗꓷ ꓓꓴ ꓣꓳ ꓠꓯꓸꓼ ꓗꓪ ꓮꓽ ꓙꓳ ꓐ ꓡ꓿ ꓮꓸ ꓫꓵ ꓑꓳꓸ ꓓꓴ ꓞꓳꓹ ꓞꓹ ꓟ ꓑꓳꓸ ꓓꓴ ꓥꓳ꓿ ꓕꓲ ꓡꓬꓸ ꓐꓰ ꓟꓲ ꓟꓲ ꓣꓳ ꓦꓲ ꓘꓴꓽ ꓗꓪ ꓥ ꓟꓲ ꓪꓴꓸ ꓡꓰ ꓥꓳ꓿ ꓦꓲ ꓢꓲ ꓑ ꓦꓲ ꓢꓲ ꓟ ꓥ ꓟꓲ ꓟꓽ ꓥ ꓣꓳ ꓮꓽ ꓢꓲ ꓑꓲ ꓔ ꓥꓳ꓿ ꓮꓸ ꓫꓵ ꓡꓲ ꓫꓵ ꓟꓽ ꓙꓳ ꓐꓯ ꓠꓽ ꓠꓲ ꓕꓱ ꓓꓴ ꓠꓽ ꓠꓲ ꓟꓽ ꓙꓳ ꓗꓹ ꓛꓲ ꓛꓲ ꓔꓲ ꓥꓳ꓿ ꓳ ꓡꓰ ꓥ ꓟꓲ ꓫꓵꓽ ꓪꓴ ꓕꓲ ꓟ ꓔꓲ ꓙꓳ ꓡ ꓥꓳ ꓐꓯ ꓠꓽ ꓠꓲ ꓠꓴ ꓠꓽ ꓠꓲ ꓮ ꓡꓲ ꓘꓳꓼ ꓟ ꓗꓪ ꓥ ꓔꓯ ꓕꓱ ꓡꓱ ꓬꓰ ꓪꓴꓸ ꓫꓵꓽ ꓥꓳ ꓟ ꓟꓽ ꓥ꓿ ꓠꓴ ꓠꓽ ꓠꓲ ꓥꓪ ꓔꓯ ꓫꓵꓽ ꓕꓱ ꓪꓴꓸ ꓫꓵꓽ ꓥꓳ ꓟ ꓠꓲꓹ ꓟ ꓠꓽ ꓮꓽ ꓙꓵ ꓔꓯ ꓒꓴ ꓡ ꓩꓴ ꓡ ꓠꓽ ꓠꓲ ꓮ ꓡꓲ ꓗꓷ ꓡꓰ ꓪ꓿ ꓦꓲ ꓘꓴꓽ ꓗꓪ ꓢꓲ ꓡꓲ ꓟ ꓟꓽ ꓙꓳ ꓟ ꓗꓪ ꓡꓯꓽ ꓗꓪ ꓟ ꓪꓴ-ꓢ ꓙꓵꓽˍ ꓟ ꓟꓽ ꓗꓷ ꓡ ꓟ ꓕꓱ ꓡꓱ ꓗꓷ ꓡꓰ ꓧꓪ ꓠꓲꓹ ꓡꓶꓽ ꓐꓲ ꓞꓹ ꓟ ꓦꓲ ꓘꓴꓽ ꓡ ꓞꓳ ꓒꓬꓱꓼ ꓡ ꓟ ꓥꓳ꓿ ꓖꓳ ꓟ ꓑꓳꓸ ꓓꓴ ꓔꓲ ꓗꓪ ꓬꓲ ꓚꓰ ꓪꓴꓸ ꓕꓳ ꓗꓪ ꓡꓳꓸ ꓠꓬ ꓕꓯ 19 ꓕꓱ 26 ꓝꓲ ꓗꓪ ꓡꓳꓸ ꓠꓬ ꓕꓯ ꓪꓴ-ꓢ ꓡꓰ ꓖꓳ ꓗꓪ ꓡꓳꓽ ꓕꓶꓽˍ ꓐꓰ ꓬꓲ ꓤ ꓠꓱ ꓐꓴ ꓔꓯ ꓬꓲ ꓢꓲ ꓟ ꓐꓴ ꓔꓯ ꓢꓳ-ꓓꓳ-ꓟ ꓐꓰ ꓖꓳ-ꓟꓳ-ꓡ ꓡꓳ ꓒꓱ ꓔꓯ ꓮꓸ ꓔꓳꓸ ꓙꓰ ꓠꓹ ꓟ ꓐꓰ ꓐꓯ ꓔ ꓗꓷ ꓠꓯꓸ ꓢ ꓕꓽ ꓛꓳꓽ ꓐꓯ ꓪꓴ-ꓢ ꓡꓰ ꓕꓱ ꓟ ꓠꓬ ꓙꓲ-ꓢꓴ ꓢꓷꓸ ꓔ ꓥꓳ꓿ ꓔꓷꓹ ꓟ ꓖꓳ ꓗꓪ ꓪꓽ ꓜꓱꓽ ꓖꓳ ꓟ ꓔꓷꓹ ꓡꓳ ꓠꓹ ꓟ ꓔꓷꓹ ꓐꓯ꓿ ꓳ ꓡꓰ ꓥ ꓟꓲ ꓬꓲ ꓪꓽ ꓡꓲ ꓟꓸ ꓡ ꓔꓷꓹ ꓬꓰ ꓟ ꓕꓱ ꓟ ꓗꓪ ꓡꓳ ꓕꓶꓽ ꓦꓲ ꓢꓲ ꓟ ꓠꓬ ꓗꓸ ꓠꓯꓸ ꓢ ꓛꓳꓽ ꓗꓷ ꓟ ꓥꓳ꓿ ꓮꓸ ꓫꓵ ꓑꓶꓸ ꓓꓴ ꓛꓳꓽ ꓩ ꓧꓪꓽ ꓠꓲꓹ ꓡꓶꓽ ꓥ ꓟ ꓮ ꓡꓲ ꓥ ꓟꓲ ꓡꓳ ꓗꓷ ꓟꓽ ꓓ ꓟ ꓗꓳꓸ ꓗꓷ ꓟ ꓕꓱ ꓟ ꓔꓯ ꓙꓳ ꓗꓷ ꓟ ꓕꓱ ꓟ ꓔꓯ ꓡꓳꓸ ꓗꓷ ꓟ ꓑꓶꓸ ꓓꓴ ꓞꓼ ꓐꓳ ꓙꓲ ꓘꓴ ꓕꓱ ꓡꓱ ꓛꓱꓼ ꓡꓰ ꓟ ꓥꓳ꓿ ꓟꓲ ꓟꓲ ꓣꓳ ꓔꓯ ꓥ ꓟꓲ ꓕꓲ ꓡꓬ ꓪꓴ-ꓢ ꓗꓪ ꓐꓰ ꓟꓲ ꓟꓲ ꓢꓯꓼ ꓬꓲ ꓠꓬꓲ ꓖꓶ ꓟ ꓕꓱ ꓟ ꓠꓬ ꓢꓲꓽ ꓫꓬ ꓟ ꓦ ꓠꓲꓹ ꓡꓶꓽ ꓢꓲꓽ ꓫꓬ ꓟ ꓦ ꓐꓲ ꓞꓹ ꓟ ꓙꓲ-ꓢꓴ ꓢꓲ ꓤ ꓒꓬꓱꓼ ꓠꓹ ꓟ ꓪꓴ-ꓢ ꓠꓲꓹ ꓡꓶꓽ ꓙꓳ ꓟ ꓡꓰ ꓐꓰ ꓣꓳ ꓧꓪ ꓠꓲꓹ ꓡꓶꓽ ꓥ ꓟ ꓗꓳꓸ ꓗꓷ ꓟ ꓔꓯ ꓡꓯꓼ ꓫꓵ ꓚꓵ ꓔ ꓢꓲ ꓣꓳ ꓞꓳ ꓙꓳ ꓐꓯ ꓬꓲ ꓫꓵꓼ ꓪꓴ-ꓢ ꓡꓰ ꓙꓽ ꓖꓶˍ ꓟ ꓕꓱ ꓟ ꓗꓪ ꓮ ꓡꓲ ꓥ ꓟꓲ ꓙ ꓫꓵꓽ ꓟꓽ ꓐ ꓡ꓿ ꓖꓳ ꓟ ꓑꓳꓸ ꓓꓴ ꓟꓽ ꓙꓲˍ ꓟ ꓬꓲ ꓫꓵꓽ ꓕꓲ ꓟ ꓡꓰ ꓓ-ꓪꓴ ꓗꓪ ꓡꓳ ꓗꓷ ꓡꓰ ꓐꓯ ꓠꓴ ꓟ ꓓ-ꓪꓴ ꓕꓲ ꓘꓶꓽ ꓥ ꓪ꓿ ꓮ ꓟꓶ ꓠꓬꓲꓽ ꓘꓶꓽ ꓕꓲ ꓘꓶꓽ ꓗꓪ ꓢꓯꓼ ꓖꓶ ꓡꓯꓽ ꓘꓳ ꓠꓲꓹ ꓫꓵˍ ꓡꓳ꓿ ꓠꓬꓲꓽ ꓘꓶꓽ ꓕꓲ ꓘꓶꓽ ꓗꓪ ꓠꓽ ꓠꓲ ꓢꓴ ꓔꓯ ꓔꓯꓸˍ ꓟ ꓬꓲ ꓫꓵꓽ ꓕꓲ ꓟ ꓥ ꓪ ꓟꓶ꓿ ꓔ ꓗꓪ ꓖ-ꓡ-ꓕꓲ-ꓬ ꓕꓳ 6 ꓕꓱ 4 ꓝꓲꓸ ꓗꓪ ꓐꓰ 5 ꓝꓲꓸ ꓗꓪ ꓛꓲ ꓙꓳˍ ꓟ ꓪꓴ-ꓢ ꓐꓯ ꓘꓶ ꓵ ꓠꓲꓹ ꓫꓵˍ ꓡꓳ꓿ ꓮ ꓡꓲ ꓕꓲ ꓣꓳ ꓥ ꓟꓲ ꓬꓲ ꓚꓲ ꓛꓬ ꓬꓰˍ ꓟ ꓔꓯ ꓜꓻ ꓠꓬꓲ ꓗꓷ ꓗꓸ ꓠꓯ ꓢꓲˍ ꓡꓰ ꓖꓶ ꓘꓹ ꓑꓶꓸ ꓙꓳˍ ꓟꓲ ꓚꓲ ꓛꓬ ꓙꓲˍ ꓟ ꓟꓲꓽ ꓗꓪ ꓖꓶ ꓘꓹ ꓠꓯꓹ ꓡꓳ꓿ ꓗꓸ ꓠꓯ ꓢꓲ ꓐꓯ ꓛꓳ ꓡꓯ ꓢꓴ ꓔꓯ ꓔꓯꓸ ꓡꓯꓽ ꓘꓳ ꓟꓽ ꓛꓵ꓿ ꓮ ꓡꓲ ꓠꓬꓲ ꓟꓲꓸ ꓟꓲ ꓣꓳ ꓙꓲ-ꓢꓴ ꓢꓲ ꓤ ꓐꓴ ꓠꓯꓸꓼ ꓗꓪ ꓗꓪ ꓬꓲ ꓫꓱꓹ ꓠꓹ ꓟ ꓠꓬꓲ ꓕꓲ ꓟ ꓗꓪ ꓫꓵꓽ ꓥ ꓪ ꓔꓯ ꓡꓯꓽ ꓘꓳˍ ꓟ ꓕꓲ ꓟ ꓥ ꓪ꓿ ꓮ ꓐꓶ ꓖꓳ ꓕꓲ ꓦꓲ ꓟ ꓕꓲ ꓠꓬꓲ ꓙꓳˍ ꓣꓳ ꓓꓯ ꓟꓽ ꓥ꓿ ꓥꓪ ꓠꓴꓽ ꓕꓲ ꓦꓲ ꓠꓽ ꓠꓲ ꓟꓽ ꓙꓳˍ ꓢꓲ ꓓꓯ ꓖꓳ ꓕꓲ ꓣꓳ ꓤ ꓠꓱ ꓠꓽ ꓠꓲ ꓮꓽ ꓗꓸ ꓪꓴꓽ ꓟꓴ ꓣꓳ ꓟ ꓥꓪ ꓤ ꓠꓱ ꓠꓽ ꓠꓲ ꓮꓸ ꓫꓵ ꓖꓶ ꓟꓽ ꓪꓴꓽ ꓟꓴ꓿ ꓤ ꓠꓱ ꓠꓽ ꓠꓲ ꓬꓲ ꓔꓱꓹ ꓬꓲ ꓠꓬꓹ ꓖꓶ ꓠꓴ ꓠꓽ ꓠꓲ ꓢꓴ ꓖꓳ ꓕꓲ ꓣꓳ ꓟ ꓡꓰ ꓖꓶ ꓟꓽ ꓓ ꓐꓯ ꓠꓴ ꓗꓹ ꓫꓵ ꓓꓴ ꓟ ꓟꓽ ꓥ꓿ ꓟꓽ ꓔꓲ ꓢꓰꓼ ꓕꓲ ꓘꓶꓽ ꓟ ꓕꓲ ꓣꓳ ꓞꓳ ꓟꓳꓽ ꓐꓴ ꓕꓲ ꓖ ꓕꓲ ꓧꓪꓹ ꓕꓲ ꓡꓰ ꓗꓷ ꓡꓰˍ ꓟ ꓥ ꓟꓲ ꓙꓳˍ꓿ ꓮ ꓐꓶ ꓢꓴ ꓠꓽ ꓠꓲ ꓧꓪꓸ ꓡꓰꓳ ꓓꓯ ꓢꓴ ꓠꓽ ꓠꓲ ꓕꓲ ꓡꓰ ꓗꓷꓳ ꓓꓯ ꓐꓯˍ ꓟ ꓣꓳ ꓔꓯ ꓡꓯꓽ ꓧꓪꓽˍ ꓟ ꓕꓲ ꓟ ꓗꓪ ꓐꓯˍ ꓡꓰ ꓗꓷ ꓡꓰ ꓝꓴꓲ ꓒꓬꓱꓼ ꓡ ꓟ ꓥ ꓟꓬꓽ ꓘꓶꓸ ꓙꓳˍ꓿ ꓧꓪꓽ ꓠꓲꓹ ꓡꓶꓽ ꓒꓬꓱꓼ ꓡ ꓟ ꓙꓳˍ꓿ ꓮꓸ ꓫꓵ ꓑꓶꓸ ꓓꓴ ꓣꓳ ꓔꓯ ꓡꓯꓽ ꓧꓳ ꓗꓷ ꓡꓰ ꓠꓬ ꓡꓰ ꓗꓷ ꓬꓰ ꓠꓲꓹ ꓟ ꓗꓪ ꓗꓹ ꓟꓽ ꓛꓵꓽ ꓓꓴ ꓗꓷ ꓡꓰꓳ ꓫꓵꓽ ꓦ ꓗꓪ ꓟꓲ ꓢꓯꓼ ꓐꓽ ꓓꓴ ꓕꓲ ꓗꓷ ꓡꓰꓳ ꓫꓵꓽ꓿ ꓖꓳ ꓟ ꓑꓶꓸ ꓓꓴ ꓢꓲꓽ ꓫꓬ ꓕꓳ ꓗꓪ ꓡꓳꓸ ꓠꓬꓲ ꓥ ꓟꓲ ꓔꓶ ꓗꓪ ꓮꓸ ꓓꓯ ꓐꓰ ꓬꓲ ꓪꓽ ꓤ ꓟꓶ ꓥ ꓗꓷ ꓬꓲꓼ ꓐꓰ ꓮ ꓐꓲ ꓔꓯ ꓡꓳꓸ ꓠꓬꓲ ꓥ ꓟꓲ ꓔꓶ ꓗꓪ ꓬꓲ ꓪꓽ ꓠꓽ ꓠꓲ ꓪꓴ-ꓢ ꓔꓯ ꓛꓴ ꓔꓲ ꓡ ꓖꓳ ꓡꓱ ꓥ ꓟꓲ ꓛꓴ ꓔꓲ ꓡ ꓟ ꓕꓲ ꓟ ꓗꓪ ꓪꓴ-ꓢ ꓠꓽ ꓠꓲ ꓮ ꓐꓲ ꓔꓯ ꓘꓳ ꓣꓴ ꓢꓲ ꓗꓷ ꓬꓲꓼ ꓔꓯ ꓟꓽ ꓘꓴ ꓣꓴ ꓕꓲ ꓡꓰ ꓢꓷ ꓔ ꓟ ꓥꓳ꓿ ꓮ ꓔꓯ ꓗꓪ ꓣꓳ ꓡꓳꓸ ꓠꓬꓲ ꓕꓯ ꓮ ꓐꓶ ꓕꓲ ꓘꓶꓻ ꓛꓲ ꓤ ꓓ-ꓪꓴ ꓗꓪ ꓪꓴ-ꓢ ꓔꓯ ꓔꓲ ꓟ ꓕꓲ ꓟ ꓗꓪ ꓐꓰ ꓠꓬ ꓪꓴ-ꓢ ꓗꓪ ꓐꓰ ꓗꓷ ꓬꓲꓼ ꓔꓯ ꓠꓽ ꓠꓲ ꓠꓲꓹ ꓢꓲ ꓟ ꓑꓶꓸ ꓓꓴ ꓫꓸ ꓪ ꓕꓱ ꓕꓯ ꓗꓷ ꓬꓲꓼ ꓠꓽ ꓠꓲ ꓬꓲ ꓠꓬꓲ ꓤ ꓔꓯ ꓢꓰꓼ ꓠꓽ ꓗꓪ ꓛꓲ ꓕꓲ ꓡꓰ ꓗꓷ ꓡꓰ ꓪ꓿ ꓮꓸ ꓫꓵ ꓑꓶꓸ ꓓꓴ ꓔꓯ ꓔꓯ ꓟ ꓑꓶꓸ ꓓꓴ ꓥ ꓪ꓾ ꓟꓬ ꓔꓳꓹ ꓟ ꓑꓶꓸ ꓓꓴ ꓥ ꓪ꓿ ꓮ ꓠꓬꓲ ꓪꓴ-ꓢ ꓐꓯ ꓘꓶ ꓗꓪ ꓡꓳꓸ ꓠꓬꓲ ꓕꓯ ꓮ ꓐꓶ ꓞꓳ ꓤ ꓢꓰꓼ ꓓꓴ ꓕꓲ ꓟ ꓠꓽ ꓠꓲ ꓖꓯ ꓙꓲ ꓒꓶꓽ ꓓꓳ ꓢꓲ ꓢꓰꓼ ꓗꓷ ꓫꓵꓽ ꓟꓽ ꓥ ꓐꓷ ꓟ ꓥ꓿ ꓪꓽ ꓘꓴ ꓢꓲ ꓠꓲ ꓪꓴ-ꓢ ꓡꓰ ꓫꓱꓸ ꓖꓶˍ ꓟ ꓗꓪ ꓫꓱꓸ ꓖꓶ ꓓꓳ ꓡꓰ ꓗꓸ ꓠꓯꓸ ꓢꓲ ꓠꓲ ꓞꓳ ꓤ ꓢꓰꓼ ꓟ ꓥ ꓟꓲ ꓕꓲ ꓡꓰ ꓛꓱꓼ ꓡꓰ ꓐꓷ ꓟ ꓥ꓿ ꓖꓳ ꓟ ꓑꓶꓸ ꓓꓴ ꓟꓲꓸ ꓟꓲ ꓣꓳ ꓕꓲ ꓟ ꓙꓲ-ꓢꓴ ꓢꓲ ꓤ ꓐꓴ ꓠꓯꓸ ꓗꓪ ꓥ ꓟꓲ ꓔꓯ ꓡꓯꓽ ꓧꓪ ꓟ ꓕꓲ ꓟ ꓗꓪ ꓣꓳ ꓮꓽ ꓘꓶꓸ ꓧꓪ ꓛꓲ ꓠꓽ ꓔ꓿ ꓮꓸ ꓫꓵ ꓑꓶꓸ ꓓꓴ ꓟꓲꓸ ꓟꓲ ꓣꓳ ꓜꓶꓻ ꓠꓯꓸ ꓗꓪ ꓪꓴ-ꓢ ꓬꓲ ꓔꓶꓸ ꓙꓱꓼ ꓕꓲ ꓣꓱꓽ ꓕꓲ ꓣꓱꓽ ꓠꓯꓸ ꓗꓪ ꓪꓴ-ꓢ ꓡꓰ ꓣꓳ ꓔꓯ ꓕꓱ ꓡꓱ ꓚꓰꓼ ꓖꓶ ꓔ ꓟ ꓥ ꓪ꓿ ꓟꓶ ꓖꓳ ꓗꓪ ꓝꓸ ꓢꓲ ꓠꓲꓹ ꓟꓸ ꓟꓲ ꓕꓲ ꓝꓲꓸ ꓵ ꓠꓲꓹ ꓫꓵˍ ꓡꓳ꓿ ꓟꓴꓽ ꓖꓪ ꓕꓴ 139 ꓕꓱ 13 ꓝꓲꓸ ꓗꓪ ꓐꓰ 16 ꓝꓲꓸ ꓗꓪ ꓛꓲ ꓙꓳˍ ꓟ ꓪꓴ-ꓢ ꓐꓯ ꓘꓶ ꓥ ꓪ꓿ ꓗꓸ ꓠꓯꓸ ꓢ ꓐꓯ ꓛꓳ ꓖꓶ ꓡꓯ꓿ ꓮ ꓡꓲꓳ ꓐꓯ ꓠꓬ ꓠꓴ ꓡꓰ ꓥꓪ ꓔꓯ ꓓꓴꓽ ꓙꓽ ꓟꓶ ꓟꓶˍ ꓡꓰ ꓚꓰꓼ ꓔ ꓡꓳ꓿ ꓪꓴ-ꓢ ꓡꓰ ꓕꓲ ꓣꓳ ꓡꓰ ꓕꓲ ꓣꓳ ꓔꓯ ꓠꓽ ꓠꓲ ꓓꓴꓽ ꓙꓽ ꓟꓶ ꓟꓶˍ ꓡꓰ ꓚꓰꓼ ꓔꓳ ꓫꓬꓼ ꓐꓴ꓿ ꓮ ꓪ ꓑꓶꓸ ꓓꓴ ꓟꓲ ꓟꓲ ꓣꓳ ꓕꓲ ꓣꓳ ꓡꓰ ꓕꓲ ꓣꓳ ꓠꓯꓸ ꓗꓪ ꓔꓯꓹ ꓡꓯꓽ ꓘꓳ ꓕꓯ ꓢꓲ ꓠꓽ ꓠꓲ ꓪꓴ-ꓢ ꓡꓰ ꓥꓪ ꓔꓯ ꓮ ꓡꓲ ꓚꓰꓼ ꓔ ꓥ ꓢꓶ ꓟꓽ ꓥ꓿ ꓣꓳ ꓠ ꓘꓴ ꓕꓲ ꓕꓲ ꓣꓳ ꓠꓽ ꓠꓲ ꓕꓲ ꓕꓲ ꓣꓳ ꓟ ꓠ ꓘꓴ ꓠꓬ ꓥꓪ ꓠ ꓘꓴ ꓐꓰ ꓟꓽ ꓫꓱꓸ ꓡꓯꓽ ꓘꓳ꓿ ꓖꓳ ꓕꓲ ꓣꓳ ꓟꓷꓽ ꓠꓷꓹ ꓠꓬ ꓥꓪ ꓟꓷꓽ ꓠꓷꓹ ꓐꓰ ꓟꓽ ꓫꓱꓸ ꓡꓯꓽ ꓘꓳ꓿ ꓖꓳ ꓕꓲ ꓣꓳ ꓒꓬꓱꓽ ꓟꓬ ꓠꓬ ꓥꓪ ꓒꓬꓱꓽ ꓟꓬ ꓐꓰ ꓟꓽ ꓫꓱꓸ ꓡꓯꓽ ꓘꓳ꓿ ꓮꓸ ꓫꓵ ꓑꓶꓸ ꓓꓴ ꓪꓴ-ꓢ ꓗꓪ ꓐꓰ ꓔꓶ ꓙꓱꓼ ꓙꓳ ꓙꓳˍ ꓐꓰ ꓣꓳ ꓔꓯ ꓕꓱ ꓡꓱ ꓚꓰꓼ ꓔ ꓟ ꓑꓶꓸ ꓓꓴ ꓥꓳ꓿ ꓖꓳ ꓟ ꓑꓶꓸ ꓓꓴ ꓟꓲ ꓟꓲ ꓣꓳ ꓜꓲ ꓠꓯꓸ ꓗꓪ ꓗꓪ ꓕꓱ ꓡꓱ ꓫꓵꓽ ꓠꓲꓹ ꓟ ꓔꓯꓹ ꓓꓴ ꓙꓳ ꓡ ꓕꓯ ꓣꓳ ꓠꓯꓸ ꓗꓪ ꓧꓪꓸ ꓛꓲ ꓓꓴ ꓠꓬ ꓪꓴ-ꓢ ꓬꓲ ꓛꓵꓽˍ ꓟ ꓠꓬ ꓥꓪ ꓠꓯꓸ ꓗꓪ ꓮꓽ ꓘꓶꓸ ꓛꓲ ꓙꓳˍ ꓥ ꓢꓶ꓿ ꓪꓴ-ꓢ ꓠꓬ ꓥꓪ ꓔꓯ ꓔꓶ ꓙꓱꓼ ꓮꓸ ꓫꓵ ꓙꓳˍ ꓥ ꓢꓶ ꓐꓯˍ ꓟ ꓠꓽ ꓠꓲ ꓢꓲꓽ ꓫꓬ ꓟ ꓦ ꓔꓯ ꓠꓬꓲ ꓖꓴ ꓖꓴ ꓢꓲ ꓣꓳ ꓪꓴ-ꓢ ꓔꓯ ꓶꓻ ꓓꓰꓽ ꓪꓽ ꓘꓴ ꓠꓯꓹ ꓡꓳ꓿ ꓮꓸ ꓫꓵ ꓑꓶꓸ ꓓꓴ ꓪꓴ-ꓢ ꓡꓰ ꓬꓲ ꓔꓶ ꓙꓱꓼ ꓕꓲ ꓟ ꓕꓲ ꓣꓳ ꓡꓰ ꓕꓲ ꓣꓳ ꓠꓯꓸ ꓗꓪ ꓗꓪ ꓣꓳ ꓔꓯ ꓢꓷꓸ ꓡꓰ ꓝꓲ ꓠꓲꓹ ꓫꓵˍ ꓟ ꓑꓶꓸ ꓓꓴ ꓥꓳ꓿ ꓖꓳ ꓟ ꓑꓶꓸ ꓓꓴ ꓕꓳ ꓕꓲ ꓟ ꓗꓪ ꓡꓰ ꓐꓳ ꓔ ꓥ ꓐꓯ ꓕꓽ ꓬꓲ ꓤ ꓕꓲ ꓣꓳ ꓗꓪ ꓐꓰ ꓬꓲ ꓒ ꓔꓯ ꓠ ꓠꓬꓲˍ ꓙꓳ꓿ ꓮ ꓐꓽꓳ꓾ ꓥꓪ ꓜꓲ ꓠꓽ ꓠꓲ ꓬꓲ ꓒꓴꓽ ꓠꓬꓲ ꓒꓴꓽ ꓥ ꓢꓶ ꓕꓱ ꓡꓱ ꓐꓯˍ꓿ ꓬꓲ ꓒ ꓥ ꓟꓲ ꓬꓲ ꓔꓯ ꓟꓸ ꓖꓶ ꓠꓹ ꓟ ꓘꓶꓸ ꓫꓸ ꓤ ꓙꓳ꓿ ꓖꓳ ꓟ ꓑꓶꓸ ꓓꓴ ꓬꓲ ꓒ ꓠꓬ ꓡꓰ ꓐꓯˍ ꓐꓯ ꓥ ꓕꓯ ꓢꓷꓸ ꓠꓹ ꓟ ꓐꓱ ꓥꓪ ꓜꓽꓳ ꓡꓳ ꓓꓰ ꓕꓲ ꓢꓶꓽ ꓕꓲ ꓢꓶꓽ ꓟ ꓠꓽ ꓠꓲ ꓙꓵꓻ ꓔꓲ ꓗꓪ ꓪꓴꓽ ꓔꓯ ꓥꓳ ꓐꓯ ꓠꓬ ꓓꓳ ꓚ ꓤꓯꓻ ꓡꓱ ꓫꓵ ꓗꓪ ꓪꓴꓽ ꓕꓱ ꓡꓱ ꓐꓯˍ ꓙꓳ꓿ ꓮ ꓡꓲ ꓡ ꓞꓳ ꓡꓰ ꓠ ꓠꓬꓲ ꓡ ꓕꓯ ꓠꓴ ꓡꓯꓼ ꓠꓬꓲ ꓟ ꓠꓬꓲ ꓟ ꓗꓷ ꓟ ꓕꓱ ꓡꓱ ꓐꓯˍ꓿ ꓮ ꓬꓲ ꓤ ꓠꓽ ꓠꓲ ꓮ ꓘꓰ ꓬꓲ ꓐꓯ ꓠꓽ ꓠꓲ ꓮ ꓐꓳ ꓥ ꓪꓴꓽ ꓞꓹ ꓬꓲ ꓐꓯ ꓢꓲ ꓡꓳ ꓓꓰ ꓖꓳ ꓢꓶꓽ ꓐ ꓔꓯꓹ ꓢꓲ ꓠꓲ ꓙꓲ ꓪꓴꓽ ꓬꓰ ꓙꓳ ꓬꓲ ꓐꓽ ꓙꓲ ꓗꓪ꓿ ꓮ ꓠꓬꓲ ꓖꓳ ꓗꓪ ꓡ ꓞꓳ ꓐꓴ ꓠꓬ ꓡꓰ ꓛꓳꓽ ꓡ ꓕꓯ ꓠꓽ ꓠꓲ ꓮ ꓠꓴ ꓡꓳ ꓓꓰ ꓟ ꓔꓯ ꓐꓬ ꓡꓰ ꓖꓯ ꓮ ꓬꓲ ꓒꓴꓽ ꓠꓬꓲ ꓐꓯ ꓥ ꓐꓯ ꓕꓽ ꓠꓲ ꓤ ꓠꓲ ꓖꓳ ꓕꓲ ꓣꓱꓽ ꓠꓽ ꓠꓲ ꓡꓯꓼ ꓠꓬꓲ ꓗꓸ ꓖꓶ ꓙꓳ ꓕꓲ ꓬꓲ ꓐꓯ ꓠꓽ ꓠꓲ ꓠꓬꓲ ꓒꓯꓼ ꓐꓯ ꓢꓲ ꓓꓳ ꓡ ꓠꓬꓲ ꓒꓯꓼ ꓖꓶ ꓐꓰ ꓓ ꓙꓳ꓿ ꓮ ꓡ ꓙꓰ ꓕꓽ ꓠꓲ ꓬꓲ ꓒ ꓡꓰ ꓐꓯ ꓙꓳ ꓥ ꓜꓽꓳ ꓕꓲ ꓕꓲ ꓧꓪ ꓠꓽ ꓠꓲ ꓠꓴ ꓠꓽ ꓠꓲ ꓟꓬꓴ-ꓢꓲ-ꓬ ꓐꓯ ꓟ ꓗꓪ ꓟ ꓥ ꓑꓬ ꓘꓹ ꓕꓲ ꓟ ꓗꓪ ꓠꓴ ꓠꓽ ꓠꓲ ꓪꓴꓸ ꓗꓪ ꓪꓴꓽ ꓬꓲ ꓕꓲ ꓐꓯ ꓙꓳ꓿ ꓮ ꓠꓬꓲ ꓡꓳ ꓓꓰ ꓖꓳ ꓕꓲ ꓢꓶꓽ ꓟ ꓬꓲ ꓒꓴꓽ ꓕꓲ ꓫꓵꓽ ꓕꓲ ꓖꓳ ꓗꓪ ꓪꓴꓽ ꓕꓽ ꓠꓽ ꓠꓲ ꓟꓬꓴ-ꓢꓲ-ꓬ ꓗꓪ ꓠꓬ ꓡꓰ ꓐꓯ ꓥ ꓐꓯ ꓕꓽ ꓠꓲ ꓬꓲ ꓒꓴꓽ ꓟ ꓠꓬꓲ ꓐꓯ ꓥ ꓐꓯ ꓕꓽ ꓖꓳ ꓕꓲ ꓡꓯꓼ ꓠꓬꓲ ꓠꓬꓲ ꓟ ꓕꓲ ꓗꓹ ꓟ ꓖꓪ ꓙꓳ꓿ ꓬꓲ ꓐꓯ ꓠꓽ ꓡꓰ ꓓꓳ ꓡ ꓠꓬꓲ ꓦ ꓖꓴ ꓖꓴ ꓙꓳ ꓕꓲ ꓬꓲ ꓗꓹ ꓛꓲ ꓫꓵ ꓮ ꓠꓽ ꓔꓳ ꓗꓪ ꓠꓬꓲ ꓦ ꓖꓴ ꓡ ꓐꓷ ꓔꓷꓹ ꓡ ꓬꓲ ꓔꓯ ꓬꓲ ꓒ ꓚ ꓬꓲ ꓒ ꓡꓰ ꓐꓱ ꓮ ꓐꓳ ꓥꓪ ꓒꓴ ꓪ ꓬꓳ ꓟ ꓬꓲ ꓒ ꓡꓰ ꓐꓯ ꓥ꓿ ꓮ ꓟꓶ ꓠꓽ ꓠꓲ ꓠꓴ ꓠꓽ ꓠꓲ ꓡꓳ ꓓꓰ ꓪꓴꓽ ꓟ ꓗꓪ ꓪꓴꓽ ꓬꓰ ꓟ ꓥ ꓣꓳ꓿ ꓠ ꓠꓬꓲ ꓡ ꓕꓽ ꓡꓯꓼ ꓒꓯꓹ ꓠꓬꓲ ꓟ ꓔꓲ ꓛꓶ ꓟ ꓕꓲ ꓐꓯ꓿ ꓖꓳ ꓠꓬꓲ ꓖꓳ ꓗꓪ ꓬꓲ ꓤ ꓪꓴꓻ ꓕꓽ ꓠꓽ ꓠꓲ ꓓꓳ ꓡ ꓠꓬꓲ ꓢꓯꓹ ꓖꓴ ꓡꓳ꓿ ꓪꓴꓸ ꓠꓬꓲ ꓟꓲ ꓟꓲ ꓔꓲ ꓗꓪ ꓓꓴꓽ ꓙꓽ ꓠꓬꓲ ꓓꓴ ꓮꓸ ꓫꓵ ꓥ ꓪ ꓕꓽ ꓠꓲ ꓡꓳ ꓓꓰ ꓒꓴ ꓕꓲ ꓟ ꓠꓽ ꓠꓲ ꓔꓲ ꓫꓵꓽ ꓥꓳ꓿ ꓖꓳ ꓡꓱ ꓥ ꓟꓲ ꓮꓸ ꓫꓵ ꓗꓪ ꓬꓰ ꓥ ꓪ ꓕꓽ ꓬꓲ ꓔꓶ ꓕꓲ ꓟ ꓗꓪ ꓟꓽ ꓫꓱꓹ ꓡꓯꓽ ꓘꓳ ꓟ ꓗꓪ ꓐꓰ ꓬꓲ ꓒꓴ ꓥ ꓟꓲ ꓟꓽ ꓫꓱꓹ ꓡꓯꓽ ꓘꓳ ꓟ ꓕꓱ ꓡꓱ ꓙꓳˍ ꓡꓳ꓿ ꓟꓲ ꓟꓲ ꓣꓳ ꓜꓶꓻ ꓗꓪ ꓥ ꓟꓲ ꓕꓱ ꓡꓱ ꓔꓲ ꓥꓳ ꓟ ꓥ꓿ ꓠꓴ ꓠꓽ ꓠꓲ ꓮꓸ ꓫꓵ ꓡꓰ ꓟꓽ ꓒꓴ꓾ ꓣꓳ ꓠꓽ ꓠꓲ ꓮꓸ ꓫꓵ ꓡꓰ ꓟꓽ ꓒꓴ ꓢꓳ ꓟ ꓠꓽ ꓮꓽ ꓢꓳ ꓙꓵꓻ ꓔꓲ ꓤ ꓤ ꓗꓪ ꓪꓴꓽ ꓟ ꓠꓬꓲ ꓓꓳ ꓡ ꓡꓰ ꓔꓲ ꓥ ꓪ꓿ ꓪꓴꓸ ꓡꓰ ꓥ ꓟꓲ ꓣꓳ ꓜꓶꓻ ꓠꓽ ꓠꓲ ꓥꓪ ꓠꓽ ꓠꓲ ꓢꓲ ꓒꓽ ꓬꓰ-ꓢꓴ ꓙꓲ-ꓢꓴ ꓬꓲ ꓫꓵꓽ ꓗꓪ ꓐꓰ ꓧꓳꓹ ꓔ ꓟ ꓮꓸ ꓔꓲ ꓒꓴˍ ꓟ ꓪꓴ-ꓢ ꓤ ꓠꓱ ꓥꓳ ꓐꓰ ꓠꓴ ꓚꓬꓹ ꓠꓬꓲ ꓠꓴ ꓠꓬꓲ ꓒꓴ ꓡꓳ ꓬꓰ ꓢꓴ ꓥ ꓡꓳ꓿ ꓥꓪ ꓠꓽ ꓠꓲ ꓮꓸ ꓫꓵ ꓖꓶ ꓟ ꓥ ꓟ ꓮꓸ ꓫꓵ ꓖꓶ ꓟ ꓢꓷꓸ ꓔ ꓟ ꓥꓪ ꓠꓽ ꓠꓲ ꓮꓸ ꓫꓵ ꓖꓶ ꓟ ꓓꓻˍ ꓟ ꓕꓲ ꓡꓰ ꓔꓲ ꓓꓴꓽ ꓙꓽ ꓟ ꓠꓽ ꓠꓲ ꓟꓽ ꓒꓴ ꓢꓴ ꓡꓰ ꓔꓲ ꓗꓷ ꓡ ꓥ꓿ ꓪꓴꓸ ꓡꓰ ꓥ ꓟꓲ ꓠꓴ ꓚꓲ ꓛꓬ ꓬꓰ ꓥꓪ ꓠꓬꓲ ꓒꓴ ꓡꓳꓹ ꓬꓰ ꓢꓴ ꓪꓴ-ꓢ ꓬꓲ ꓐꓯ ꓘꓶ ꓗꓪ ꓐꓯ ꓐꓯ ꓡꓰ ꓓꓴꓽ ꓙꓽ ꓟꓶ ꓟꓶ ꓡꓰ ꓥꓪ ꓔꓯ ꓚꓰꓼ ꓔ ꓟ ꓪꓴ-ꓢ ꓤ ꓠꓱ ꓥ ꓡꓳ ꓐꓯˍ ꓟ ꓠꓴ ꓠꓲꓹ ꓟ ꓗꓪ ꓔꓲ ꓙꓵꓽ ꓐꓯ ꓠꓽ ꓠꓲ ꓠꓴ ꓠꓬꓲ ꓒꓴ ꓡꓳꓹ ꓬꓰˍ ꓟ ꓡ ꓞꓳ ꓖꓳ ꓕꓲ ꓣꓳ ꓥ ꓪ꓿ ꓖꓳ ꓟ ꓑꓳꓸ ꓓꓴ ꓟꓲ ꓟꓲ ꓣꓳ ꓬꓲ ꓙꓰ ꓥ ꓟꓲ ꓡꓳ ꓔꓲ ꓥ ꓪ꓿ ꓬꓲ ꓙꓰ ꓕꓲ ꓐꓴ ꓠꓬ ꓙꓲ ꓔꓲ ꓗꓪ ꓐꓴ ꓠꓬ ꓮ ꓡ ꓓꓳ ꓡ ꓠꓬꓲ ꓒꓯꓼ ꓛꓲ ꓥꓳ꓿ ꓳ ꓡꓱ ꓥ ꓟꓲ ꓬꓲ ꓙꓰ ꓕꓲ ꓟ ꓠꓬ ꓗꓪ ꓙꓲ ꓟ ꓗꓪ ꓐꓯ ꓠꓬ ꓮ ꓡ ꓡꓲ ꓒꓯꓼ ꓛꓲ ꓗꓷ ꓬꓰ ꓥꓳ꓿ ꓟ ꓥ ꓙꓲ ꓠꓽ ꓔꓶ ꓗꓪ ꓛꓲ ꓐꓯ ꓠꓬ ꓮ ꓡ ꓛꓳ ꓒꓯꓼ ꓦꓲ ꓒꓯꓼ ꓛꓲ ꓗꓷ ꓡꓰ ꓥꓳ꓿ ꓬꓲ ꓙꓰ ꓕꓲ ꓟ ꓠꓬ ꓕꓲ ꓫꓵꓽ ꓔꓲ ꓖꓳ ꓡꓱ ꓥ ꓟꓲ ꓬꓲ ꓔꓶ ꓕꓲ ꓟ ꓗꓪ ꓐꓰ ꓟꓽ ꓫꓱꓹ ꓡꓯꓽ ꓘꓳ ꓟ ꓗꓪ ꓐꓰ ꓬꓲ ꓒꓴ ꓥ ꓟꓲ ꓟꓽ ꓫꓱꓹ ꓡꓯꓽ ꓘꓳ ꓟ ꓖꓳ ꓟ ꓑꓳꓸ ꓓꓴ ꓣꓳ ꓜꓶꓻ ꓠꓯꓸ ꓗꓪ ꓟꓲ ꓟꓲ ꓠꓴ ꓮ ꓡꓲ ꓗꓪ ꓔꓬ ꓥ꓿ ꓠꓴ ꓒꓴ ꓢꓴ ꓕꓲ ꓣꓳ ꓐꓯ ꓠꓬ ꓢꓲꓽ ꓫꓬ ꓟ ꓦ ꓮ ꓕꓯ ꓟꓲ ꓐꓲ ꓞꓹ ꓣꓳ ꓞꓳ ꓙꓳ ꓡꓯ꓿ ꓥꓪ ꓠꓽ ꓠꓲ ꓟꓲ ꓠꓯ ꓗꓪ ꓞꓳ ꓤ ꓥ ꓟ ꓮꓸ ꓫꓵ ꓖꓶ ꓟꓽ ꓢꓷꓸ ꓔ ꓟ ꓥꓪ ꓠꓽ ꓠꓲ ꓙꓰ ꓙꓰ ꓥꓳ ꓟ ꓔꓲ ꓖ ꓔꓲ ꓧꓪ ꓣꓳ ꓓꓳ ꓖꓶ ꓓꓳ ꓦ ꓟ ꓔꓲ ꓖ ꓔꓲ ꓧꓪ ꓗꓷ ꓫꓵ ꓑ ꓑ ꓤ ꓬꓲ ꓖꓳ ꓡꓱ ꓔꓲ ꓬꓰ ꓟ ꓠꓴ ꓧꓪ ꓠꓲꓹ ꓡꓶꓽ ꓠꓯꓸ ꓗꓪ ꓞꓳ ꓙꓳ ꓔꓬ ꓟ ꓥ ꓪ꓿ ꓖꓳ ꓟ ꓑꓳꓸ ꓓꓴ ꓟꓲ ꓟꓲ ꓣꓳ ꓜꓶꓻ ꓠꓯꓸ ꓗꓪ ꓦ ꓗꓪ ꓞꓳ ꓙꓳ ꓗꓴꓸ ꓠꓹ ꓟ ꓮ ꓕꓯ ꓟꓲ be filled with the Holy Spirit ꓢꓲꓽ ꓫꓬ ꓟ ꓦ ꓗꓪ ꓐꓰ ꓐꓲ ꓞꓹ ꓢꓲ ꓠꓲ ꓢꓲꓽ ꓫꓬ ꓟ ꓦ ꓢꓶꓹ ꓢꓶ ꓓꓵˍ ꓟ ꓙꓲ-ꓢꓴ ꓢꓲ ꓤ ꓐꓴ ꓬꓰ ꓡꓯ꓿ ꓬꓲ ꓟꓶ ꓕꓲ ꓟ ꓗꓪ ꓐꓯ ꓢꓲ ꓠꓽ ꓓꓴ ꓥ ꓪ꓿ ꓳ ꓟ ꓠꓬ ꓫꓵꓽ ꓥ ꓪ ꓐꓯ ꓕꓽ ꓬꓳ-ꓦ ꓔꓴ 15 ꓕꓱ ꓗꓪ ꓣꓳ ꓡꓳꓸ ꓠꓬ ꓕꓯ ꓣꓳ ꓐꓱ ꓶ ꓢꓲ ꓒꓽ ꓬꓰ-ꓢꓴ ꓗꓪ ꓐꓰ ꓐꓯ ꓔ ꓟ ꓙꓳ꓿ ꓳ ꓟ ꓠꓬ ꓫꓵꓽ ꓥ ꓕꓽ ꓥꓪ ꓠꓬ ꓛꓱꓼ ꓡꓱꓼ ꓚ ꓥ ꓡꓳ ꓕꓱ ꓡꓱ ꓐꓯ ꓔ ꓟ ꓥꓪ ꓟꓸ ꓟꓲ ꓗꓪ ꓖꓳ ꓗꓪ ꓬꓳ-ꓦ ꓔꓴ 15 ꓕꓱ 5 ꓝꓲ ꓗꓪ ꓗꓸ ꓠꓯꓸ ꓢ ꓐꓯ ꓛꓳ ꓡꓯ꓿ ꓥꓪ ꓠꓬ ꓛꓱꓼ ꓡꓱꓼ ꓚ ꓥ ꓡꓳ꓿ ꓠꓴ ꓪꓽ ꓠꓽ ꓬꓲ ꓡꓯꓼ ꓗꓸ ꓥ ꓡꓳ꓿ ꓖꓳ ꓠꓬꓲ ꓣꓳ ꓜꓲ ꓔꓯ ꓔ ꓗꓪ ꓮꓽ ꓚꓵ ꓣꓱꓽ ꓠꓬ ꓕꓯ ꓕꓲ ꓟ ꓠꓬ ꓣꓳ ꓮꓽ ꓛꓲ ꓢꓴ ꓤ ꓜꓲ ꓥꓳ꓿ ꓳ ꓡꓱ ꓥ ꓟꓲ ꓔꓯ ꓥꓳ ꓕꓲ ꓟ ꓗꓷ ꓠꓲꓹ ꓫꓵ ꓪ ꓟ ꓠꓬ ꓫꓵ ꓥ ꓪ ꓐꓯ ꓕꓯ ꓥꓪ ꓚꓲ ꓛꓬ ꓮꓳ ꓢꓲ ꓬꓰ ꓗꓪ ꓛꓲ ꓕꓯ ꓖꓳ ꓗꓪ ꓠꓽ ꓠꓲ ꓛꓱꓼ ꓡꓱꓼ ꓙꓵꓻ ꓟꓲ ꓕꓱ ꓟ ꓠꓽ ꓠꓲ ꓟꓸ ꓟꓲ ꓣꓱꓽ ꓫꓬ ꓐꓷ꓿ ꓕꓲ ꓚꓱꓹ ꓕꓲ ꓚꓱꓹ ꓠꓬ ꓟꓽ ꓥ ꓮ ꓡ ꓟꓲ ꓢ ꓕꓶꓻ ꓛꓲ ꓶ ꓡꓲ ꓕꓶꓻ ꓛꓲ ꓶ ꓥ꓿ ꓮ ꓡꓲ ꓠꓬꓲ ꓖꓳ ꓗꓪ ꓛꓲ ꓕꓯ ꓟꓲ ꓬꓲ ꓪꓴꓸ ꓬꓲ ꓔꓴ ꓟ ꓠꓽ ꓠꓲ ꓖꓼ ꓬꓲ ꓙꓵꓽ ꓖꓶ ꓙꓳ ꓫꓬ ꓠꓲ ꓙꓽ ꓟꓶ ꓢꓲ ꓠꓲ ꓛꓱꓼ ꓡꓱꓼ ꓗꓸ ꓟ ꓞꓷꓹ ꓪ꓿ ꓛꓱꓼ ꓡꓱꓼ ꓗꓸ ꓟ ꓞꓷꓹ ꓕꓽ ꓠꓽ ꓠꓲ ꓕꓲ ꓐꓱ ꓧꓪ ꓕꓲ ꓐꓱ ꓠꓽ ꓠꓲ ꓟꓽ ꓫꓱꓹ ꓡꓯꓽ ꓧꓪ ꓪꓴꓸ ꓡꓰ꓿ ꓕꓲ ꓕꓲ ꓐꓱ ꓗꓪ ꓠꓽ ꓢ ꓢ ꓞꓷꓹ ꓢꓷꓹ ꓙꓳ꓾ ꓕꓲ ꓐꓱ ꓗꓪ ꓠꓽ ꓮ ꓔꓯ ꓫꓸ ꓓꓴ ꓫꓵꓽ ꓙꓳ꓿ ꓮ ꓡꓲ ꓥꓪ ꓠꓽ ꓠꓲ ꓞꓷꓹ ꓟꓽ ꓗꓴꓸ ꓔ ꓟ ꓑꓶꓸ ꓓꓴ ꓬꓲ ꓪꓴꓸ ꓕꓯ ꓠꓯ ꓠꓯ ꓦꓲ ꓙꓵꓹ ꓦꓲ ꓫꓵꓽ ꓙꓵꓹ ꓗꓪ ꓚꓴ ꓪꓴꓸ ꓔꓴ ꓢꓲ ꓞꓷꓹ ꓓꓴ ꓟ ꓠꓬ ꓟꓶ ꓘꓶꓻ ꓡꓲ ꓙꓵꓹ ꓕꓽ ꓕꓲ ꓝꓮꓲ ꓞꓷꓹ ꓐꓴ꓿ ꓢꓴ ꓠꓽ ꓡꓲ ꓡꓲ ꓝꓮꓲ ꓫꓵ ꓥꓪ ꓝꓮꓲ ꓫꓵ ꓓꓻ ꓐꓴ꓿ ꓮ ꓡꓲ ꓖꓳ ꓗꓪ ꓠꓽ ꓠꓲ ꓞꓷꓹ ꓕꓽ ꓠꓽ ꓠꓲ ꓛꓱꓼ ꓡꓱꓼ ꓟꓸ ꓟꓲ ꓮꓽ ꓘꓶꓸ ꓟꓸ ꓖꓶ ꓡ꓿ ꓮ ꓡꓲ ꓮ ꓡꓲ ꓒꓴ ꓫꓬꓼ ꓟ ꓮ ꓡꓲ ꓮ ꓡꓲ ꓫꓵꓽ ꓥ ꓐꓯ ꓡ꓿ ꓕꓲ ꓛꓬ ꓟ ꓗꓪ ꓛꓲ ꓕꓽ ꓠꓽ ꓠꓲ ꓮ ꓡ 68 9 ꓡꓳꓸ ꓫꓵꓽ ꓛꓱꓼ ꓡꓱꓼ ꓟꓲ ꓕꓲ ꓟꓲ ꓗꓪ ꓛꓲ ꓕꓽ ꓬꓲ ꓚ ꓗ ꓘꓶꓸ ꓪꓴꓽ ꓐꓷ ꓠꓯꓸ ꓕꓲ ꓘꓰ ꓧꓳꓸ꓿ ꓮ ꓡꓲ ꓖꓳ ꓗꓪ ꓧꓳꓽ ꓡ ꓢꓴ ꓕꓲ ꓣꓳ ꓡꓰ ꓐꓯ ꓥ ꓐꓯ ꓕꓽ ꓠꓲ ꓠꓴ ꓪꓽ ꓜꓳ ꓛꓱꓼ ꓡꓱꓼ ꓚ ꓕꓲ ꓟ ꓞꓷꓹ ꓕꓯ ꓠꓴ ꓪꓽ ꓜꓳ ꓛꓱꓼ ꓡꓱꓼ ꓗꓸ ꓕꓲ ꓟ ꓞꓷꓹ ꓕꓯ ꓮꓽ ꓘꓶꓸ ꓬꓰ ꓟꓴ ꓢꓲ ꓞꓷꓹ ꓟ ꓬꓲ ꓝꓲꓸ ꓟ ꓗꓪ ꓕꓽ ꓞꓷꓹ ꓤꓯꓼ ꓤ ꓟ ꓕꓲ ꓡꓰ ꓐꓯ ꓬꓲ ꓝꓲꓸ ꓟ ꓮꓽ ꓟ ꓢꓲ ꓞꓷꓹ ꓟ ꓮꓸ ꓫꓵ ꓑꓶꓸ ꓓꓴ ꓕꓲ ꓟ ꓠꓬꓲ ꓬꓲ ꓘꓳꓼ ꓮꓽ ꓘꓶꓸ ꓡꓳꓸ ꓟ ꓑꓶꓸ ꓓꓴ ꓬꓲ ꓒꓴꓽ ꓮꓽ ꓘꓶꓸ ꓒꓴ ꓫꓵꓽ ꓥ꓿ ꓕꓱ ꓡꓱ ꓐꓯ ꓫꓬ ꓐꓴ ꓬꓲ ꓒꓴꓽ ꓮꓽ ꓘꓶꓸ ꓒꓴ ꓫꓵꓽ ꓥ꓿ ꓟꓲ ꓠꓯ ꓗꓪ ꓮꓸ ꓔꓲ ꓙꓵꓽ ꓟ ꓪꓽ ꓥ ꓟꓲ ꓕꓱ ꓗꓪ ꓣꓳ ꓫꓬꓹ ꓓꓳ ꓫꓵꓽ ꓥ꓿ ꓕꓱ ꓡꓱ ꓐꓯ ꓐꓴ ꓳ ꓕꓯ ꓥꓪ ꓠꓯꓸ ꓘꓳ ꓗꓪ ꓞꓰꓻ ꓕꓳ ꓙꓽ ꓡ ꓟ ꓬꓳ-ꓦ ꓕꓳ 15 ꓕꓱ ꓕꓱ ꓟ ꓠꓯꓸ ꓘꓳ ꓗꓪ ꓳ ꓢꓲ ꓒꓽ ꓬꓰ-ꓢꓴ ꓡꓰ ꓣꓳ ꓔꓯ ꓛꓱꓼ ꓡꓱꓼ ꓚ ꓛꓱꓼ ꓠꓴ ꓪꓽ ꓠꓯ ꓬꓲ ꓡꓯꓼ ꓗꓸ ꓐꓯ ꓟ ꓕꓱ ꓟ ꓮꓽ ꓔꓳ ꓔꓯꓹ ꓔꓳ ꓫꓵꓽ ꓟ ꓥ ꓐꓷ ꓮꓸ ꓫꓵ ꓑꓶꓸ ꓓꓴ ꓙꓲ-ꓢꓴ ꓢꓲ ꓤ ꓣꓳ ꓜꓶꓻ ꓦꓬꓼ ꓠꓬꓲ ꓟꓶ ꓫꓵ ꓡ ꓠꓬꓲ ꓪꓽ ꓜꓲ ꓢꓲ ꓬꓲ ꓢꓶꓽ ꓓꓱꓼ ꓟ ꓮꓸ ꓔꓲ ꓙꓵꓽ ꓟ ꓜꓶꓻ ꓗꓪ ꓙꓰ ꓠꓹ ꓔꓳ ꓫꓬ ꓐꓷ꓿ ꓙꓲ-ꓢꓴ ꓢꓲ ꓤ ꓠꓯ ꓠꓬꓲ ꓗꓳ ꓢ ꓗꓳ 30 ꓗꓳ 40 ꓗꓳ ꓗꓷ ꓡ ꓐꓯ ꓥ ꓟꓲ ꓳ ꓔꓲ ꓗꓹ ꓬꓰ ꓟ ꓟꓽ ꓬꓰ ꓠꓹ ꓟ ꓮꓽ ꓘꓶꓸ ꓬꓰ ꓛꓲ ꓐꓷ꓿ ꓮꓸ ꓫꓵ ꓑꓶꓸ ꓓꓴ ꓮꓸ ꓔꓲ ꓙꓵꓽ ꓟ ꓛꓱꓼ ꓡꓱꓼ ꓚ ꓕꓲ ꓟ ꓠꓯꓸ ꓘꓳ ꓗꓪ ꓐꓰ ꓓꓱꓼ ꓔꓳ ꓡ ꓟ ꓖ ꓐ ꓗꓪ ꓗꓷ ꓙꓵꓽ ꓟ ꓬꓲ ꓢꓶꓽ ꓪꓽ ꓫꓬꓹ ꓔ ꓟ ꓡꓰ ꓐꓰ ꓟꓲ ꓟꓲ ꓣꓳ ꓙꓲ-ꓢꓴ ꓢꓲ ꓤ ꓐꓴ ꓜꓶ ꓪꓽ ꓜꓲ ꓬꓲ ꓘꓳꓼ ꓙꓲ-ꓢꓴ ꓠꓯꓸꓼ ꓗꓪ ꓞꓳ ꓙꓳ ꓡ ꓟ ꓮ ꓟꓬ ꓘꓳꓼ ꓡꓯꓼ ꓫꓵ ꓙꓳ ꓡ ꓠꓬ ꓪꓽ ꓜꓲ ꓮꓸ ꓔꓲ ꓙꓵꓽ ꓟ ꓢꓲꓽ ꓫꓬ ꓟ ꓦ ꓬꓲ ꓢꓶꓽ ꓓꓱꓼ ꓟ ꓮꓸ ꓓꓲꓽ ꓡꓳꓸ ꓐꓬ ꓟ ꓣꓳ ꓙꓲ-ꓢꓴ ꓢꓲ ꓤ ꓐꓴ ꓬꓰ ꓠꓽ ꓔ ꓐꓷ ꓐꓯ ꓟ ꓟꓲ ꓟꓲ ꓟꓸ ꓟꓲ ꓓꓳꓸ ꓓꓳꓸ ꓤ ꓠꓬꓲꓽ ꓘꓶꓽ ꓤ ꓢꓯꓼ ꓖꓶ ꓟ ꓔꓲ ꓗꓪ ꓛꓲ ꓥꓳ ꓑ ꓙꓽ ꓢꓴ ꓕꓯꓽ ꓢꓲ ꓗꓪ ꓪꓴ-ꓢ ꓡꓰ ꓙꓵꓽ ꓟ ꓶꓻ ꓪꓴꓽ ꓓꓽ ꓟ ꓙꓱꓽ ꓖꓶ ꓝꓲ꓿ ꓬꓳ ꓟꓸ ꓟꓲ ꓟꓽ ꓟꓲ ꓡꓰ ꓟ ꓐꓱ ꓶ ꓬꓲ ꓪꓽ ꓘꓴ ꓓꓴ ꓬꓲ ꓡꓯ꓿ ꓮꓸ ꓫꓵ ꓟꓲ ꓙ ꓐ ꓡ ꓢꓴ ꓪꓴ-ꓢ ꓔꓯ ꓫꓸ ꓟꓳ꓾ ꓠꓴ ꓐꓯ ꓘꓶ ꓥꓪ ꓠꓴ ꓔꓯ ꓐꓱ ꓶ ꓖꓶ ꓡ ꓠꓬꓲ ꓫꓸ ꓟꓳ꓿ ꓟꓲ ꓟꓲ ꓥꓪ ꓠꓴ ꓠꓴ ꓢꓲ ꓤ ꓐꓴ ꓐꓯ ꓥ ꓟꓲ ꓥꓪ ꓠꓴꓽ ꓟꓲ ꓟꓲ ꓢꓲꓽ ꓫꓬ ꓟ ꓦ ꓠꓲꓹ ꓡꓶꓽ ꓐꓰ ꓟꓽ ꓫꓱꓹ ꓡꓯꓽ ꓘꓳˍ ꓟ ꓬꓲ ꓫꓱꓹ ꓥꓪ ꓠꓴꓽ ꓠꓯꓸꓼ ꓗꓪ ꓕꓱ ꓡꓱ ꓡꓯꓼ ꓫꓵ ꓙꓳˍ ꓟ ꓥꓳ꓿ ꓟꓲ ꓟꓲ ꓕꓲ ꓠꓬꓲꓽ ꓘꓶꓽ ꓤ ꓢꓳ ꓗꓷ ꓪ꓿ ꓗꓳ ꓗꓷˍ ꓟ ꓥꓪ ꓠꓴꓽ ꓠꓯꓸꓼ ꓗꓪ ꓮ ꓡꓲ ꓫꓵꓽ ꓞꓳꓹ ꓞꓹ ꓓꓴ ꓙꓳ ꓐꓯ ꓥ ꓟꓲ ꓥꓪ ꓠꓴꓽ ꓡꓳꓸ ꓗꓷ ꓢꓲ ꓠꓬꓲ ꓠꓴ ꓡꓰ ꓙꓽ ꓖꓶ ꓔ ꓟ ꓬꓲ ꓫꓵꓼ ꓔꓯ ꓮ ꓕꓯ ꓥ ꓟꓲ ꓢꓲꓽ ꓫꓬ ꓟ ꓦ ꓐꓲ ꓞꓹ ꓢꓲ ꓡꓯꓼ ꓫꓵ ꓥꓳꓽ ꓡꓳ ꓗꓴ ꓝꓲ ꓡꓯ꓿ ꓡꓯꓼ ꓫꓵ ꓢꓲꓽ ꓫꓬ ꓟ ꓗꓪ ꓐꓰ ꓧꓳꓽ ꓙ ꓖꓶ ꓡꓯ꓿ ꓮ ꓕꓯ ꓥ ꓟꓲ ꓪꓴ-ꓢ ꓠꓴ ꓠꓬ ꓥꓪ ꓠꓴꓽ ꓐꓱ ꓶ ꓮꓸ ꓫꓵ ꓔꓶꓸ ꓙꓱꓼ ꓙꓳˍ ꓟ ꓔꓯ ꓥꓪ ꓠꓴꓽ ꓔꓯ ꓧꓳꓽ ꓙ ꓖꓶ ꓔꓬ ꓟ ꓢꓴ ꓔꓯ ꓔꓯꓺ ꓢꓲ ꓟꓽ ꓥ ꓢꓲ ꓒꓽ ꓬꓰ-ꓢꓴ ꓠꓯꓸꓼ ꓗꓪ ꓪ ꓝꓲ ꓪꓽ ꓪꓴꓽ ꓘꓴ ꓗꓴꓸ ꓠꓹ ꓟ ꓢꓲꓽ ꓫꓬ ꓟ ꓦ ꓐꓲ ꓢꓲ ꓡꓯꓼ ꓫꓵ ꓞꓳ ꓙꓳ ꓢꓲ ꓠꓲ ꓬꓲ ꓢꓶꓽ ꓟꓬꓹ ꓓꓵˍ ꓟ ꓛꓲ ꓢꓴ ꓢꓴ ꓤ ꓐꓴ ꓡꓯꓼ ꓫꓵ ꓒꓬꓱꓼ ꓡꓰ ꓝꓲ ꓡꓯ ꓐꓯ ꓢꓲ ꓠꓲ ꓡꓯꓼ ꓙꓱ ꓪꓽ ꓘꓴ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ ꓪꓴ-ꓢ ꓡꓰ ꓥꓳ ꓓꓻ ꓟ ꓙꓱꓽ ꓖꓶ ꓝꓲ꓿